ꓠꓲꓹ ꓠꓴ ꓟ ꓬꓲꓼ ꓤ ꓠꓬꓲ ꓤ ꓐꓴ ꓧꓪ ꓧꓪ ꓣꓳ ꓕꓱ ꓕꓲ ꓝꓲꓸ ꓠꓬ ꓘꓶꓻ ꓡꓶꓽ ꓓꓴ ꓬꓲ ꓫꓵꓹ ꓙꓵꓽ ꓟꓲ ꓠꓯ ꓫꓵꓽ ꓓꓳꓽ ꓖꓶ ꓕꓱ ꓡꓱ ꓟꓽ ꓙꓲˍ ꓟ ꓦꓬꓼ ꓠꓬꓲ ꓕꓲ ꓟ ꓐꓯˍ ꓟꓲ ꓣꓳ ꓪꓴ-ꓢ ꓔꓯ ꓙꓻ ꓡꓯꓽ ꓘꓳˍ ꓟ ꓠꓬ ꓣꓳ ꓠꓽ ꓟꓽ ꓙꓲ ꓥ꓿ ꓖꓳ ꓟ ꓑꓶꓸ ꓓꓴ ꓠꓬꓲꓸ ꓟꓲ ꓕꓱ ꓕꓲ ꓙꓵꓹ ꓗꓪ ꓥ ꓟꓲ ꓣꓳ ꓗꓳ ꓐꓳ ꓔ ꓐꓳ ꓢꓯꓼ ꓖꓶ ꓡꓯꓽ ꓘꓳ ꓓꓴ ꓬꓲ ꓙꓵꓹ ꓓꓳꓸ ꓓꓳꓸ ꓤ ꓕꓲ ꓟ ꓕꓱ ꓡꓱ ꓘꓳ ꓣꓴ ꓟꓶˍ ꓠꓬꓲ ꓪꓴ-ꓢ ꓔꓯ ꓮꓽ ꓟꓬꓽ ꓘꓶꓹ ꓫꓸ ꓟꓳ ꓐꓰ ꓕꓱ ꓡꓱ ꓐꓯ ꓠꓲꓹ ꓫꓵˍ ꓡꓳ꓿ ꓖꓳ ꓡꓱ ꓠꓬꓲ ꓣꓳ ꓟꓽ ꓢꓳ ꓧꓶꓸ ꓕꓯ ꓪꓴ-ꓢ ꓔꓯ ꓪꓽ ꓘꓴ ꓢꓴ ꓓꓴ ꓥꓳ꓿ ꓟꓴꓽ ꓗꓪ ꓟꓲ ꓠꓯ ꓚꓰꓼ ꓢꓴ ꓐꓹ ꓐ ꓪꓴ-ꓢ ꓠꓬꓲꓸ ꓟꓲ ꓟꓶꓽ ꓘꓶꓽ ꓝꓲꓸ ꓗꓪ ꓕꓲ ꓡꓰꓸꓼ ꓐꓰ ꓠꓴ ꓐꓯ ꓘꓶꓽ ꓗꓪ ꓐꓰ ꓢꓳ ꓣꓴ ꓓꓴ ꓬꓲ ꓙꓵꓹ ꓛꓲ ꓡ ꓡꓳ꓿ ꓥꓪ ꓠꓴꓽ ꓕꓲ ꓣꓳ ꓡꓰ ꓕꓲ ꓣꓳ ꓔꓯ ꓠꓲꓹ ꓟ ꓟꓬ ꓢꓶꓽ ꓒꓴ ꓖꓶ ꓡ ꓢꓲ ꓕꓲ ꓣꓳ ꓡꓰ ꓕꓲ ꓣꓳ ꓢꓳ ꓟꓶˍ ꓟ ꓗꓪ ꓐꓰ ꓚꓲꓸ ꓛꓬ ꓜꓶꓻ ꓗꓪ ꓣꓱꓽ ꓓꓴ ꓒꓬꓱꓼ ꓡ ꓝꓲ ꓕꓲ ꓣꓳ ꓡꓰ ꓕꓲ ꓣꓳ ꓐꓱ ꓶ ꓦ ꓜꓽ ꓓꓴ ꓒꓬꓱꓼ ꓡ ꓠꓹ ꓟ ꓥꓪ ꓠꓴꓽ ꓮꓽ ꓙꓵ ꓢꓴ ꓔꓯ ꓪꓴ-ꓢ ꓠꓴ ꓢꓲꓽ ꓫꓬ ꓟ ꓦ ꓗꓪ ꓐꓰ ꓢꓯꓼ ꓧꓳꓽ ꓖꓶ ꓡꓯ꓿ ꓚꓲꓸ ꓢꓲ ꓒꓽ ꓬꓰ-ꓢꓴ ꓟꓲ ꓗꓪ ꓐꓰ ꓓꓰꓽˍ ꓡꓳ꓿ ꓕꓱ ꓡꓱ ꓒꓬꓱꓼ ꓡ ꓝꓲ ꓥ ꓡꓳ꓿ ꓠꓬꓲꓸ ꓟꓲ ꓕꓱ ꓕꓲ ꓙꓵꓹ ꓗꓪ ꓣꓳꓽ ꓙ ꓡꓯꓽ ꓘꓳ ꓠꓲꓹ ꓫꓵˍ ꓟ ꓠꓬ ꓪꓽ ꓘꓴ ꓘꓶꓽ ꓔꓯ ꓓꓽ ꓔꓳꓹ ꓖꓶ ꓢꓴ ꓠꓬ ꓪꓴ-ꓢ ꓥꓳ ꓐꓯˍ ꓟ ꓖꓳ ꓕꓲ ꓘꓶꓽ ꓗꓪ ꓐꓰ ꓙ ꓡꓯꓽ ꓘꓳ ꓠꓲꓹ ꓫꓵˍ ꓡꓳ꓿ ꓪꓴ-ꓢ ꓠꓬ ꓟꓲ ꓠꓯ ꓡ ꓞꓳ ꓐꓰ ꓙ ꓡꓯꓽ ꓘꓳ ꓠꓲꓹ ꓫꓵˍ ꓟ ꓠꓬ ꓮꓽ ꓟꓲ ꓕꓯꓽ ꓢꓲ ꓮ ꓡꓲ ꓟꓽ ꓥ꓾ ꓮꓽ ꓠꓲꓹ ꓕꓯˍ ꓟꓲ ꓟꓽ ꓥ꓿ ꓮꓽ ꓠꓱ ꓬꓲ ꓚꓰ ꓪꓴꓸ ꓕꓯˍ ꓡꓰ ꓮꓸ ꓓꓯꓽ ꓦꓬꓼ ꓠꓬꓲ ꓗꓪ ꓐꓰ ꓕꓲ ꓤꓶꓻ ꓡꓰ ꓕꓲ ꓤꓶꓻ ꓘꓶꓽ ꓫꓵꓽ ꓡꓱ ꓗꓪ ꓔꓬ ꓢꓴ ꓡ ꓞꓳ ꓕꓲ ꓤꓶꓻ ꓡꓰ ꓕꓲ ꓤꓶꓻ ꓘꓶꓽ ꓫꓵꓽ ꓛꓲ ꓠꓬꓲꓸ ꓟꓲ ꓦꓬꓼ ꓠꓬꓲ ꓗꓪ ꓛꓲ ꓥ ꓟꓲ ꓪꓴ-ꓢ ꓠꓬꓲ ꓣꓳ ꓔꓯ ꓙ ꓡꓯꓽ ꓘꓳ ꓠꓲꓹ ꓫꓵˍ꓿ ꓖꓳ ꓡꓱ ꓠꓬꓲ ꓢꓲ ꓒꓽ ꓬꓰ-ꓢꓴ ꓡ ꓕꓯ ꓲ-ꓟ-ꓠꓲ-ꓡꓲ ꓪꓴ-ꓢ ꓠꓬꓲ ꓣꓳ ꓐꓰ ꓔꓬ ꓡꓳ ꓕꓱ ꓡꓱ ꓐꓯˍ꓿ ꓖꓳ ꓡꓱ ꓠꓬꓲ ꓪꓴ-ꓢ ꓠꓬꓲ ꓮ ꓡꓲ ꓕꓲ ꓤꓶꓻ ꓢꓴ ꓔꓯˍ ꓟꓲ ꓙ ꓡꓯꓽ ꓘꓳˍ ꓟ ꓠꓬ ꓪꓴ-ꓢ ꓠꓲꓹ ꓟ ꓕꓱ ꓡꓱ ꓙꓳˍ꓿ ꓖꓳ ꓡꓱ ꓠꓬꓲ ꓣꓳ ꓪꓴ-ꓢ ꓤ ꓠꓱ ꓐꓴ ꓪꓴ-ꓢ ꓐꓰ ꓙ ꓡꓯꓽ ꓘꓳ ꓠꓹ ꓟ ꓠꓬ ꓪꓴ-ꓢ ꓐꓯ ꓘꓶꓽ ꓢꓳˍ ꓟ ꓖꓶ ꓟꓽ ꓙꓳ ꓟꓽ ꓓ꓿ ꓪꓴ-ꓢ ꓐꓯ ꓘꓶꓽ ꓢꓳˍ ꓕꓯ ꓪꓴ-ꓢ ꓫꓱꓽ ꓔꓯ ꓣꓳ ꓢꓷꓸ ꓡ꓾ ꓪꓴ-ꓢ ꓠꓲꓹ ꓟ ꓔꓯ ꓣꓳ ꓢꓷꓸ ꓡ꓾ ꓪꓴ-ꓢ ꓬꓲ ꓠꓲꓹ ꓟ ꓣꓳ ꓠꓯꓸꓼ ꓗꓪ ꓡꓰ ꓙꓳˍ ꓟ ꓣꓳ ꓢꓷꓸ ꓡ꓿ ꓝꓮꓲ ꓡꓰ ꓟꓽ ꓞꓲ ꓣꓳ ꓪꓴ-ꓢ ꓔꓯ ꓪꓽ ꓘꓴˍ ꓕꓯ ꓪꓴ-ꓢ ꓔꓯ ꓠꓲꓹ ꓠꓵˍ ꓟ ꓠꓲꓹ ꓟ ꓥ ꓟꓲ ꓕꓱ ꓡꓱ ꓐꓰ ꓣꓳ ꓢꓷꓸ ꓡ ꓟ ꓥꓳ꓿ ꓦꓲ ꓘꓴꓽ ꓕꓲ ꓟ ꓠꓯꓸꓼ ꓗꓪ ꓮꓽ ꓐꓽ ꓐꓲ ꓤ ꓠꓱ ꓙ ꓡꓯꓽ ꓘꓳˍ ꓟ ꓟꓽ ꓙꓳ ꓕꓯ ꓠꓬꓲ ꓦꓲ ꓘꓴꓽ ꓕꓱ ꓟ ꓠꓬꓲ ꓢꓯꓼ ꓐꓽ ꓓꓴ ꓕꓲ ꓚꓱꓹ ꓥ ꓐꓷ ꓥ꓿ ꓖꓳ ꓡꓱ ꓠꓬꓲ ꓪꓴ-ꓢ ꓐꓰ ꓙ ꓡꓯꓽ ꓘꓳˍ ꓟ ꓠꓯꓸꓼ ꓗꓪ ꓢꓲꓽ ꓫꓬ ꓕꓳ ꓶ ꓗꓪ ꓡꓳꓸ ꓠꓬꓲ ꓕꓯ ꓮꓽ ꓟꓬꓹ ꓔꓱꓹ ꓕꓱ ꓡꓱ ꓙꓳˍ ꓥ꓿ ꓖꓳ ꓡꓱ ꓠꓬꓲ ꓠꓬꓲꓸ ꓟꓲ ꓣꓳ ꓙ ꓡꓯꓽ ꓘꓳˍ ꓟ ꓠꓬ ꓪꓴ-ꓢ ꓔꓯ ꓪꓽ ꓘꓴˍ ꓟ ꓗꓪ ꓐꓰ ꓙ ꓡꓯꓽ ꓘꓳˍ ꓟ ꓔꓯ ꓟꓳꓸ ꓣꓳ ꓙ ꓡꓯꓽ ꓘꓳ ꓠꓲꓹ ꓫꓵˍ ꓡꓳ ꓥ꓿ ꓕꓲ ꓟ ꓔꓯ ꓵ ꓠꓹ ꓟ ꓐꓱ ꓶ ꓠꓬ ꓟꓴꓽ ꓖꓪ ꓕꓳ ꓶ 65 ꓕꓱ 2 ꓝꓲꓸ ꓗꓪ ꓕꓱ ꓡꓱ ꓐꓯˍ꓿ ꓪꓽ ꓘꓴ ꓘꓶꓽ ꓔꓯ ꓠ ꓠꓹ ꓖꓶ ꓢꓴ꓾ ꓞꓳ ꓫꓵꓽ ꓮꓽ ꓙꓵ ꓠꓴ ꓔꓯ ꓡ ꓥꓳ ꓕꓱ ꓕꓲ ꓘꓶꓽ ꓗꓪ ꓐꓰ ꓙꓻ ꓡꓯꓽ ꓘꓳ ꓠꓲꓹ ꓫꓵˍ ꓡꓳ ꓥ꓿ ꓪꓴ-ꓢ ꓠꓬ ꓞꓳ ꓫꓵꓽ ꓞꓳ ꓙꓲꓽ ꓮꓽ ꓙꓵ ꓔꓯ ꓠꓲꓹ ꓠꓵˍ꓿ ꓪꓴ-ꓢ ꓠꓬ ꓞꓳ ꓫꓵꓽ ꓞꓳ ꓙꓲꓽ ꓐꓴ ꓘꓴ ꓓꓲꓽ ꓘꓶꓽ ꓔꓯˍ ꓟꓲ ꓪꓴ-ꓢ ꓠꓬ ꓠ ꓠꓹ ꓔꓬ꓿ ꓪꓴ-ꓢ ꓠꓬ ꓞꓳ ꓫꓵꓽ ꓞꓳ ꓠꓯ ꓞꓳ ꓒꓴ ꓮ ꓡꓲ ꓫꓵꓽ ꓔꓯˍ ꓟꓲ ꓬꓲ ꓠꓸ ꓑꓳ ꓟꓽ ꓞꓲ ꓕꓲ ꓡꓲꓸ ꓐꓰ ꓠ ꓠꓹ ꓖꓶ ꓔꓬ ꓟ ꓪꓴ-ꓢ ꓥ ꓡꓳ ꓐꓰ ꓡꓳꓸ ꓟꓳˍ ꓡꓳ꓿ ꓖꓳ ꓡꓱ ꓠꓬꓲ ꓪꓴ-ꓢ ꓠꓬ ꓢꓯꓸ ꓔꓬ ꓟ ꓪꓴ-ꓢ ꓥ ꓠꓬꓲ ꓕꓱ ꓡꓱ ꓥꓳ꓿ ꓪꓴ-ꓢ ꓟꓽ ꓢꓯꓸ ꓔꓬ ꓠꓬ ꓓꓽ ꓔꓳꓹ ꓘꓶꓽ ꓥ ꓟꓲ ꓟꓽ ꓙꓳ꓿ ꓬꓲ ꓶꓼ ꓤ ꓫꓱꓹ ꓤ ꓥ ꓟꓲ ꓟꓽ ꓧꓳꓽ ꓖꓶ ꓡ꓿ ꓢꓯꓸ ꓔꓬ ꓟ ꓐꓴ ꓓꓴ ꓠꓬꓲꓸ ꓟꓲ ꓣꓳ ꓦ ꓡꓱ ꓢꓴ ꓕꓲ ꓟꓲ ꓠꓯ ꓗꓪ ꓪꓴ-ꓢ ꓔꓯ ꓢꓷꓸ ꓢꓴ ꓥ ꓟꓲ ꓕꓱ ꓡꓱ ꓙꓳ ꓡ ꓢꓲ ꓪꓴ-ꓢ ꓐꓰ ꓙꓻ ꓡꓯꓽ ꓘꓳ ꓪꓴ-ꓢ ꓟꓲꓽ ꓬꓰ ꓕꓱ ꓡꓱ ꓬꓰ ꓒꓬꓱꓼ ꓡ ꓟ ꓠꓽ ꓢꓯꓸ ꓔꓬ ꓟ ꓪꓴ-ꓢ ꓔꓯ ꓣꓱꓽ ꓙ ꓟ ꓑꓶꓸ ꓓꓴ ꓥꓳ ꓥ꓿ ꓗꓳ ꓡꓳ ꓡ ꓟ ꓗꓪ ꓤ ꓟꓶ ꓤ ꓢꓷꓸ ꓙ ꓟꓳ ꓙ ꓕꓲ ꓘꓶꓽ ꓙꓳˍ꓿ ꓤ ꓟꓶ ꓤ ꓕꓱ ꓕꓲ ꓣꓳ ꓠꓬ ꓩꓴ ꓤ ꓔꓯ ꓦ ꓡꓱ ꓢꓴ ꓠꓲꓽ ꓐꓬꓱꓽ ꓢꓲ ꓐꓬꓱꓽ ꓔꓯ ꓦ ꓡꓱ ꓢꓴ ꓥ ꓙꓳ꓿ ꓖꓳ ꓕꓯ ꓠꓬ ꓠꓲꓽ ꓐꓬꓱꓽ ꓢꓲ ꓐꓬꓱꓽ ꓮ ꓑꓳ ꓐꓯ ꓐꓯˍ ꓥ꓾ ꓠꓴ ꓟꓲ ꓔꓯ ꓫꓱꓸ ꓤ ꓡꓰˍ ꓟ ꓫꓸ ꓠꓲ ꓖꓶ ꓟꓽ ꓓꓻ ꓟ ꓕꓱ ꓡꓱ ꓐꓯˍ ꓙꓳ꓿ ꓕꓲ ꓠꓬꓲ ꓡꓳꓸ ꓙꓬ ꓖꓶ ꓮꓸ ꓫꓵ ꓖꓶ ꓟꓽ ꓓ ꓔꓳꓸ ꓡ ꓙꓳ꓿ ꓠꓬꓲ ꓠꓬꓲ ꓡꓳꓸ ꓙꓬ ꓖꓶ ꓮꓸ ꓫꓵ ꓖꓶ ꓟꓽ ꓓ ꓔꓳꓸ ꓡ ꓙꓳ꓿ ꓮ ꓡꓯ ꓕꓲ ꓠꓬꓲ ꓙꓳˍ ꓠꓬ ꓬꓲ ꓐꓹ ꓐ ꓠꓬ ꓮꓸ ꓟꓲꓳ ꓖꓳ ꓐꓽ ꓙꓰ ꓠꓬ ꓖꓳ ꓦ ꓡꓱ ꓢꓴ ꓔꓬ ꓙꓳ꓿ ꓖꓳ ꓗꓪ ꓬꓲ ꓪꓽ ꓟꓸ ꓟꓲ ꓖꓶ ꓟꓸ ꓖꓶˍ ꓙꓳ꓾ ꓠꓲꓹ ꓟ ꓖꓶ ꓙꓲˍ ꓙꓳ꓾ ꓫꓱꓸ ꓤ ꓟ ꓟꓲꓽ ꓖꓶ ꓬꓰˍ ꓙꓳ ꓐꓯ ꓕꓯ ꓬꓲ ꓖꓶ ꓖꓳ ꓗꓪ ꓛꓲ ꓕꓯ ꓠꓬ ꓟꓸ ꓟꓲ ꓖꓶ ꓔꓯ ꓢꓴ ꓪ ꓡꓰ ꓠꓬ ꓕꓲ ꓠꓬꓲ ꓙꓳˍ ꓠꓬ ꓬꓲ ꓥ ꓟꓲ ꓖꓳ ꓡꓱ ꓥ ꓠꓬ ꓙꓲ-ꓢꓴ ꓢꓲ ꓤ ꓪꓴ-ꓢ ꓔꓯ ꓕꓲ ꓧꓪꓹ ꓓꓰꓽ ꓠꓬ ꓐꓯ ꓢꓲ ꓠꓲ ꓪꓴ-ꓢꓺꓳ ꓠꓴ ꓢꓯꓸ ꓔꓬ ꓐꓯ ꓠꓴ ꓟꓲ ꓔꓯ ꓓꓽ ꓔꓳꓹ ꓖꓶ ꓡꓯ ꓟ ꓐꓰ ꓪꓽ ꓘꓴ ꓠꓬꓲˍ ꓙꓳ꓿ ꓪꓽ ꓘꓴ ꓠꓬꓲ ꓕꓯ ꓠꓽ ꓮ ꓡꓲ ꓐꓯˍ ꓐꓯ ꓔꓯ ꓮ ꓟꓬꓱꓽ ꓥꓪ ꓠꓬ ꓠꓴ ꓐꓰ ꓔꓬ ꓥ ꓕꓱ ꓡꓱ ꓐꓯ ꓖꓶ ꓡꓳ ꓙꓳ꓿ ꓳ ꓢꓯꓸ ꓔꓬ ꓟ ꓪꓴ-ꓢ ꓠꓽ ꓕꓱ ꓫꓵꓽ ꓫꓵꓽ ꓪꓴ-ꓢ ꓥ ꓐꓴ ꓡꓯ ꓐꓯ ꓢꓲ ꓠꓲ ꓬꓲ ꓥ ꓟꓲ ꓪꓴ-ꓢ ꓔꓯ ꓓꓵꓽ ꓡ ꓪ꓾ ꓪꓴ-ꓢ ꓔꓯ ꓦ ꓡꓱ ꓡꓳ ꓐꓰ ꓬꓲ ꓢꓷꓸ ꓙ ꓟꓳ ꓙ ꓘꓶꓽ ꓕꓲ ꓟ ꓕꓱ ꓡꓱ ꓙꓳˍ ꓟ ꓔꓯ ꓬꓲ ꓙꓱꓽ ꓗꓪ ꓥ ꓟꓲ ꓕꓱ ꓡꓱ ꓡꓳꓸ ꓟꓳˍ ꓥ꓿ ꓖꓳ ꓡꓱ ꓠꓬꓲ ꓟꓲ ꓠꓯ ꓗꓪ ꓟ ꓢꓲ ꓠꓬ ꓓꓽ ꓔꓳꓹ ꓖꓶ ꓟꓽ ꓐ ꓡ꓿ ꓖꓳ ꓡꓱ ꓟꓲ ꓪꓴ-ꓢ ꓠꓬꓲ ꓢꓯꓸ ꓔꓬ ꓟ ꓪꓴ-ꓢ ꓥ ꓠꓬꓲ ꓓꓽ ꓔꓳꓹ ꓘꓶꓽ ꓥ ꓟꓲ ꓙꓳˍ ꓐꓷ꓿ ꓠꓬꓲꓸ ꓟꓲ ꓢꓪꓸ ꓠꓬꓲ ꓠꓬꓲꓸ ꓟꓲ ꓦ ꓡꓱ ꓢꓴ ꓐꓯˍ ꓟ ꓠꓬ ꓠꓬꓲꓽ ꓔꓳ ꓪ ꓟꓽ ꓞꓲ ꓙꓳˍ꓿ ꓕꓲ ꓟꓲ ꓠꓯ ꓗꓪ ꓚꓲꓸ ꓚ ꓠꓬꓲ ꓕꓯ ꓦ ꓡꓱ ꓢꓴ ꓜꓳ ꓠꓯꓸꓼ ꓗꓪ ꓠꓬ ꓠꓬꓲꓽ ꓔꓳ ꓪ ꓟꓽ ꓞꓲ ꓙꓳˍ ꓙꓳ꓿ ꓠꓬꓲꓽ ꓔꓳ ꓪ ꓟꓽ ꓞꓲ ꓠꓲ ꓓꓰꓽ ꓗꓹ ꓔ ꓠꓴ ꓟ ꓠꓯ ꓬꓲꓻ ꓖꓳ ꓐ ꓔꓬ ꓢꓴ ꓓꓰꓽ꓾ ꓕ ꓐ ꓔꓬ ꓢꓴ ꓓꓰꓽ꓾ ꓠꓬꓲ ꓡꓳ ꓪꓴꓸ ꓔꓬ ꓢꓴ ꓓꓰꓽ ꓙꓳ꓾ ꓬꓲꓻ ꓟꓶ ꓔꓬ ꓢꓴ ꓓꓰꓽ꓾ ꓕꓲ ꓟꓲ ꓠꓯꓸ ꓡꓰ ꓪꓴ-ꓢ ꓔꓯ ꓘꓴꓻ ꓓꓰꓽ ꓗꓹ ꓠꓴ ꓠꓽ ꓠꓯ ꓪꓴ-ꓢ ꓠꓬ ꓞꓳ ꓤ ꓕꓱ ꓡꓲ ꓘꓴ ꓓꓰꓽ ꓡ ꓟ ꓔꓯ ꓠ ꓠꓹ ꓔꓬ ꓕꓯ ꓮ ꓡꓲ ꓮ ꓡꓲ ꓗꓪꓽ ꓫꓵꓽ ꓔꓬ ꓥ ꓢꓲ ꓐꓯˍ ꓟ ꓮꓸ ꓘꓶꓸ ꓓꓵꓽ ꓙ ꓟꓶˍ ꓥ ꓥ꓿ ꓕꓲ ꓧꓪꓹ ꓙꓳˍ ꓕꓯ ꓠꓬ ꓮꓸ ꓔꓳꓸ ꓡꓳꓼ ꓦꓲ ꓥ ꓧꓳ ꓛꓬ ꓐꓯ ꓢꓴ ꓖꓳ ꓙꓳˍ꓿ ꓮꓸ ꓔꓳꓸ ꓡꓳꓼ ꓦꓲ ꓗꓪ ꓟ ꓬꓲ ꓪꓽ ꓢꓴ ꓟꓵꓽ ꓗꓪ ꓓꓵꓽ ꓓꓴ ꓠꓹ ꓟ ꓐꓱ ꓡꓯꓼ ꓟꓽ ꓪꓴꓻ ꓔꓯ ꓕꓯ ꓗꓳ ꓗꓪ ꓙꓳ ꓖꓶ ꓫꓸ ꓕꓱ ꓟ ꓗꓲ ꓡꓲ ꓡꓲ ꓓꓴ ꓗꓪ ꓕꓯ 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 ꓧꓳ ꓮ ꓐꓯ ꓗꓳ ꓙꓳ ꓕꓲ ꓟ ꓗꓪ ꓕꓲ ꓠꓽ ꓕꓯ ꓪ ꓕꓯ ꓡꓯꓸ ꓟꓽ ꓪꓴ ꓢꓴ ꓟ ꓮ ꓡꓲ ꓮ ꓟꓶ ꓦꓬꓼ ꓠꓬ ꓗꓳ ꓓꓳ ꓐꓳ ꓮꓽ ꓘꓶꓸ ꓟꓽ ꓙꓰ ꓕꓯ ꓫꓸ ꓪ ꓡꓰ ꓕꓱ ꓪ ꓡ ꓔꓯ ꓗꓪ ꓙꓳ ꓗꓲ ꓡꓲ ꓕꓲ ꓟ ꓟ ꓔꓴ ꓗꓪ ꓕꓱ ꓪ ꓔꓴ ꓗꓪ ꓮ ꓐꓹ ꓕꓲ ꓟ ꓟꓽ ꓠꓯꓹ ꓔꓴ ꓗꓪ ꓕꓲ ꓟ ꓕꓱ ꓠ ꓔ ꓪ ꓠꓻ ꓖꓶ ꓠ ꓠꓹ ꓟ ꓖꓳ ꓢꓲ ꓬꓲ ꓟꓶ ꓬꓲ ꓣꓴ ꓟꓽ ꓐ ꓡꓳ꓿ ꓞꓳ ꓤ ꓥ ꓟ ꓐꓳ ꓓꓴ ꓮꓽ ꓙꓵ ꓡꓯ ꓘꓳ ꓣꓴ ꓟꓽ ꓐ ꓡ ꓐꓯ ꓠꓯ ꓫꓸ ꓟ ꓥꓳ ꓥ꓿ ꓖꓳ ꓡꓱ ꓥ ꓟꓲ ꓪꓴ-ꓢ ꓠꓬ ꓮꓽ ꓙꓵ ꓟ ꓪꓴꓸ ꓗꓪ ꓮꓽ ꓙꓵ ꓟ ꓐꓹ ꓐ ꓥ ꓟ ꓑꓶꓸ ꓓꓴ ꓕꓲ ꓟꓲ ꓠꓯ ꓗꓪ ꓐꓰ ꓪꓴ-ꓢ ꓕꓲ ꓙꓬ ꓗꓪ ꓘꓴ ꓥ ꓟꓲ ꓪꓴ-ꓢ ꓠꓬ ꓠ ꓠꓹ ꓖꓶ ꓐ ꓡ ꓟ ꓪꓴ-ꓢ ꓥꓳ ꓥ꓿ ꓟꓴꓽ ꓖꓪ ꓕꓳ ꓶ 86 ꓕꓱ 9 ꓝꓲꓸ ꓗꓪ ꓡꓳꓸ ꓠꓬꓲ ꓕꓯ ꓠꓬ ꓞꓳ ꓫꓵꓽ ꓐꓴ ꓠꓴ ꓔꓯ ꓧꓪ ꓡ ꓡꓳ꓿ ꓞꓳ ꓙꓰꓽ ꓐꓴ ꓠꓴ ꓔꓯ ꓫꓱꓸ ꓖꓶ ꓡ ꓡꓳ ꓐꓰ ꓕꓱ ꓡꓱ ꓐꓯ ꓔ ꓟ ꓐꓯ ꓘꓶ ꓥ ꓟꓲ ꓙꓳˍ ꓥ꓿ ꓖꓳ ꓡꓱ ꓠꓬꓲ ꓞꓳ ꓫꓵꓽ ꓞꓳ ꓙꓰꓽ ꓐꓴ ꓪꓴ-ꓢ ꓬꓲ ꓙꓵꓽ ꓠꓬꓲꓸ ꓕꓲ ꓟꓲꓽ ꓙꓬ ꓗꓪ ꓟꓳꓻˍ ꓥ ꓐꓯˍ ꓝꓲ ꓓꓴ ꓬꓳ-ꓦ ꓠꓬ ꓟꓴ ꓖꓶ ꓡꓱ ꓕꓳ 5 ꓕꓱ 9 ꓝꓲꓸ ꓐꓰ 10 ꓝꓲꓸ ꓠꓯ ꓗꓪ ꓞꓳ ꓫꓵꓽ ꓞꓳ ꓙꓰꓽ ꓐꓴ ꓔꓯ ꓢꓲ ꓒꓽ ꓬꓰ-ꓢꓴ ꓬꓲ ꓫꓵꓽ ꓡꓰ ꓪꓴꓻ ꓟꓶ ꓢꓴ ꓠꓬ ꓞꓳ ꓤ ꓠꓽ ꓐꓯ ꓖꓴ ꓟꓽ ꓓ ꓙꓳˍ ꓥ ꓐꓯˍ꓿ ꓮ ꓠꓯ ꓡꓽ ꓧꓶꓹ ꓡꓰ ꓖꓴ ꓗꓪ ꓔꓬ ꓥꓳ꓾ ꓧꓶꓽ ꓒ ꓡꓰ ꓖꓴ ꓗꓪ ꓔꓬ ꓥꓳ꓾ ꓧꓪꓽ ꓒꓴ ꓡꓰ ꓖꓴ ꓗꓪ ꓔꓬ ꓥꓳ꓾ ꓡꓲ ꓢꓴ ꓡꓰ ꓖꓴ ꓗꓪ ꓔꓬ ꓥꓳ꓾ ꓮꓽ ꓒꓴ ꓒ ꓡꓰ ꓖꓴ ꓗꓪ ꓔꓬ ꓥꓳ꓾ ꓛꓳꓽ ꓒ ꓡꓰ ꓖꓴ ꓗꓪ ꓔꓬ ꓥꓳ꓾ ꓞꓳ ꓫꓵꓽ ꓞꓳ ꓙꓰꓽ ꓮꓽ ꓙꓵ ꓟ ꓪꓴ-ꓢ ꓟꓲꓽ ꓙꓬ ꓗꓪ ꓑꓲ ꓖꓴ ꓙꓰ ꓕꓰ꓿ ꓮꓸ ꓫꓵ ꓑꓳꓸ ꓓꓴ ꓞꓳ ꓫꓵꓽ ꓞꓳ ꓙꓰꓽ ꓥ ꓕ ꓑꓳꓸ ꓠꓬ ꓪꓴ-ꓢ ꓔꓯ ꓮꓽ ꓐꓽ ꓐꓹ ꓐ ꓐꓰ ꓘꓴˍ ꓟ ꓑꓶꓸ ꓓꓴ ꓮꓽ ꓙꓵ ꓢꓲ ꓠꓬꓲ ꓢꓯꓼ ꓟꓬ ꓝꓸ ꓟꓶ ꓢꓴ ꓟꓴꓽ ꓗꓪ ꓕꓯꓽ ꓢꓲ ꓗꓪ ꓒꓬꓱꓼ ꓡ ꓕꓯ ꓮꓽ ꓠꓯ ꓞꓳ ꓫꓵꓽ ꓞꓳ ꓙꓰꓽ ꓟ ꓣꓳ ꓖꓳ ꓗꓪ ꓛꓲ ꓕꓲ ꓠꓬꓲ ꓡꓯꓼ ꓒꓯꓹ ꓧꓪ ꓦ ꓡꓳ ꓡꓰ ꓟꓽ ꓥ ꓔꓷꓹ ꓠꓬꓲ ꓟꓽ ꓟꓶ꓿ ꓮ ꓠꓯ ꓠꓴ ꓪꓽ ꓛꓲ ꓡ ꓪꓯ꓾ ꓮ ꓠꓴ ꓮ ꓡꓲ ꓕꓲ ꓟꓵꓽ ꓙꓳˍ꓾ ꓥꓪ ꓠꓴ ꓞꓳ ꓠꓯ ꓟꓵꓽ ꓙꓳˍ ꓡꓯ꓾ ꓥꓪ ꓠꓴ ꓙꓳ ꓙꓰ ꓟꓵꓽ ꓙꓳˍ ꓡꓯ꓿ ꓮ ꓠꓯ ꓥꓪ ꓠꓴ ꓔꓽ ꓠꓽ ꓙꓳ ꓡꓳ ꓫꓬ ꓡꓯ ꓐꓯ ꓢꓴ ꓐꓯ ꓟꓶ ꓥ꓿ ꓮ ꓠꓯ ꓠꓬ ꓪꓴ-ꓢ ꓟꓵꓽ ꓗꓪ ꓠꓽ ꓮ ꓟꓬ ꓟꓽ ꓞꓲ ꓗꓹ ꓛꓲ ꓓꓴ ꓥꓳ ꓥ꓿ ꓞꓳ ꓫꓵꓽ ꓞꓳ ꓙꓰꓽ ꓢꓲ ꓒꓽ ꓫꓵꓽ ꓡꓰ ꓪꓴꓻ ꓔ ꓢꓴ ꓞꓳ ꓫꓵꓽ ꓞꓳ ꓙꓰꓽ ꓠꓬ ꓟꓴꓽ ꓗꓪ ꓕꓯꓽ ꓢꓲ ꓗꓪ ꓛꓲ ꓖꓴ ꓪ꓿ ꓖꓳ ꓡꓱ ꓠꓬꓲ ꓪꓴ-ꓢ ꓠꓬ ꓞꓳ ꓫꓵꓽ ꓞꓳ ꓙꓰꓽ ꓐꓴ ꓪꓽ ꓘꓴ ꓘꓶꓽ ꓔꓯ ꓠ ꓠꓹ ꓙ ꓢꓴ ꓥ ꓡꓳ ꓐꓯˍ ꓟ ꓬꓲ ꓪꓴꓸ ꓕꓲ ꓘꓶꓽ ꓥꓳ꓿ ꓠꓬꓲ ꓫꓵꓻ ꓕꓲ ꓫꓵꓻ ꓠꓬ ꓪꓴ-ꓢ ꓠꓬ ꓮꓽ ꓠꓱ ꓬꓲ-ꓡꓲ-ꓬ ꓪꓽ ꓘꓴ ꓘꓶꓽ ꓔꓯ ꓓꓽ ꓔꓳꓹ ꓖꓶ ꓢꓴ ꓥ ꓟꓲ ꓪꓴ-ꓢ ꓥꓳ꓿ ꓦꓬꓼ ꓠꓬꓲ ꓖꓳ ꓕꓲ ꓝꓲꓸ ꓠꓬ ꓬꓲ-ꓢꓷ-ꓡꓰ ꓟꓴꓽ ꓠꓯꓸꓼ ꓗꓪ ꓪꓴ-ꓢ ꓒꓬꓱꓼ ꓟꓬ ꓗꓪ ꓐꓰ ꓪꓴ-ꓢ ꓟꓬ ꓢꓶꓽ ꓗꓪ ꓐꓰ ꓡꓳꓸ ꓠꓬꓲ ꓔꓯ ꓮꓸ ꓟꓬꓸ ꓟꓽ ꓞꓲ ꓪꓴ-ꓢ ꓔꓯ ꓐꓰ ꓧꓹ ꓙꓰ ꓖꓴ ꓪ꓿ ꓪ ꓔꓲ ꓡꓰ ꓧꓹ ꓙꓰ꓾ ꓑ ꓫꓬꓼ ꓡꓰ ꓧꓹ ꓙꓰ꓾ ꓪ ꓔꓲ ꓡꓰ ꓐꓶꓽ ꓟ ꓧꓪ ꓟ ꓑꓶꓸ ꓓꓴ ꓮꓸ ꓟꓬꓸ ꓟꓽ ꓞꓲ ꓪꓴ-ꓢ ꓚꓱꓹ ꓓꓯ ꓟꓳꓸ ꓠꓬ ꓐꓯ ꓡꓰ ꓐꓯ ꓟꓽ ꓠ ꓪ꓿ ꓬꓹ-ꓧ ꓪ ꓔꓲ ꓐꓯˍ ꓟ ꓠꓬ ꓪꓴ-ꓢ ꓟꓲꓽ ꓙꓬ ꓗꓪ ꓥꓶˍ ꓟ ꓖꓳ ꓗꓪ ꓬꓲ ꓠꓲ ꓬꓲ ꓤ ꓟꓶ ꓧꓳꓽ ꓔꓯ ꓡ ꓟ ꓬꓰ-ꓫꓲ-ꓑꓲ ꓐꓴ ꓠꓬ ꓪꓴ-ꓢ ꓚꓱꓹ ꓔꓯ ꓠꓽ ꓟꓽ ꓧꓪꓸ ꓟ ꓡꓰ ꓟꓽ ꓞꓲ ꓪꓴ-ꓢ ꓬꓲ ꓔꓱꓹ ꓚꓵˍ ꓟ ꓟꓲꓽ ꓬꓰ ꓢꓴ ꓡꓰ ꓡꓰ ꓬꓲ ꓪꓽ ꓠꓲꓹ ꓜꓳ꓾ ꓔꓱꓹˍ ꓟ ꓡ ꓞꓳ ꓡꓰ ꓬꓲ ꓪꓽ ꓠꓲꓹ ꓜꓳ ꓕꓱ ꓡꓱ ꓗꓷ ꓡꓰ ꓟ ꓑꓶꓸ ꓓꓴ ꓦꓬꓼ ꓠꓬꓲ ꓖꓳ ꓕꓲ ꓝꓲꓸ ꓠꓽ ꓬꓲ-ꓢꓷ-ꓡꓰ ꓗꓳ ꓡꓳ ꓠꓯꓸꓼ ꓗꓪ ꓮꓸ ꓟꓬꓸ ꓟꓽ ꓞꓲ ꓪꓴ-ꓢ ꓟꓲ ꓓꓳꓽ ꓐꓲˍ ꓟ ꓕꓲ ꓝꓲꓸ ꓗꓷ ꓡꓰ ꓐꓷˍ꓿ ꓖꓳ ꓕꓯ ꓕꓲ ꓠꓬꓲ ꓙꓳˍ ꓠꓬ ꓟꓷꓽ ꓠꓷꓹ ꓝꓸ ꓒ ꓬꓲ-ꓡꓲ-ꓬ ꓥ ꓟꓲ ꓬꓲ ꓪꓽ ꓔꓯ ꓡꓽ ꓢꓲ ꓫꓸ ꓕꓱ ꓡꓯꓽ ꓘꓳ ꓡ ꓪ꓿ ꓖꓳ ꓗꓪ ꓠꓬ ꓔꓲ ꓒ ꓠꓬ 450 ꓪꓽ ꓙꓳˍ ꓐꓯˍ ꓥ꓿ ꓠꓬꓲꓸ ꓟꓲ ꓥꓳ꓾ ꓠꓴ ꓪꓽ ꓠꓬ ꓢꓲ ꓔꓯ ꓣꓱꓽ ꓙˍ ꓐꓯ ꓥꓳ꓿ ꓠꓬꓲꓸ ꓟꓲ ꓥꓪ ꓠꓴꓽ ꓠꓬ ꓪꓴ-ꓢ ꓔꓯ ꓣꓱꓽ ꓙˍ ꓥ꓿ ꓮꓽ ꓟ ꓢꓲ ꓔꓱꓹ ꓚꓵˍ ꓟ ꓥ ꓟꓽ ꓥ ꓢꓷꓸ ꓡꓰ ꓠꓹ ꓟ ꓮꓽ ꓟ ꓢꓲ ꓔꓯ ꓔꓱꓹˍ ꓟ ꓪꓴ-ꓢ ꓥ ꓠꓬ ꓖꓳ ꓟ ꓔꓯ ꓣꓱꓽ ꓙ ꓓꓴ ꓥꓳ ꓐꓯ ꓠꓴ ꓐꓯ ꓡꓯꓽ ꓘꓳ ꓢꓲ ꓬꓲ ꓪꓽ ꓔꓯ ꓡꓯꓽ ꓘꓳ ꓔꓬ ꓐꓯˍ꓿ ꓕꓱ ꓟ ꓠꓬ ꓕꓲ ꓪꓽ ꓔꓲ ꓕꓳ 18 ꓕꓱ ꓗꓪ ꓐꓳ ꓔ꓿ ꓖꓳ ꓕꓯ ꓠꓬ ꓥꓳ ꓐꓯ ꓢꓲ ꓠꓲ ꓑꓸ ꓡꓰ ꓬꓲ ꓟꓸ ꓒꓽꓳ ꓔꓶ ꓑꓸ ꓡꓰ ꓮ ꓡꓲ ꓐꓯ ꓔꓲ ꓒꓽꓳ ꓔꓶ ꓥ ꓟꓲ 450 ꓟ ꓐꓯ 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 ꓠꓽ ꓮꓸ ꓫꓵ ꓐꓯ ꓡꓰ ꓟꓽ ꓢꓲ ꓕꓲ ꓠꓬꓲ ꓕꓲ ꓠꓬꓲ ꓘꓴ ꓠꓯꓹ ꓙꓳ ꓘꓴ ꓗꓽ ꓔ ꓠꓴ ꓟ ꓕꓲ ꓡꓰ ꓘꓴ ꓠꓽ ꓕꓲ ꓡꓰ ꓘꓴ ꓕꓲ ꓡꓰ ꓘꓴ ꓠꓽ ꓕꓲ ꓡꓰ ꓟꓶ ꓘꓶ ꓢ ꓙꓲˍ ꓙꓲ ꓛꓳ ꓙꓳ ꓕꓲ ꓫꓵꓽ ꓗ ꓔ ꓖꓶ ꓟꓽ ꓟꓳꓻ ꓡ꓾ ꓟꓲꓽ ꓦꓲ ꓒꓲꓽ ꓖꓶ ꓟꓽ ꓗ ꓡ꓾ ꓮꓸ ꓫꓵ ꓔꓲ ꓓꓴ ꓖꓶ ꓮꓸ ꓔꓳꓸ ꓐꓬ ꓡ ꓫꓵꓽ ꓖꓶ ꓟꓽ ꓟꓳꓻ꓿ ꓖꓳ ꓡꓱ ꓠꓬꓲ ꓬꓲ-ꓡꓲ-ꓬ ꓡꓰ ꓬꓰˍ ꓓꓳ ꓠꓴ ꓪꓽ ꓓꓳ ꓠꓴ ꓪꓽ ꓪꓴ-ꓢ ꓠꓬ ꓟꓽ ꓡꓯꓼ ꓕꓱ ꓔꓬ ꓐꓷ ꓐꓯ ꓢꓲ ꓬꓲ ꓠꓬ ꓪꓴ-ꓢ ꓔꓯ ꓕꓱ ꓡꓱ ꓪꓽ ꓘꓴˍ ꓥ꓿ ꓕꓲ ꓪꓽ ꓔꓲ ꓕꓳ ꓗꓪ ꓡꓳꓸ ꓠꓬꓲ ꓡꓯ꓿ ꓕꓲ ꓪꓽ ꓔꓲ ꓕꓳ ꓗꓪ ꓬꓲ-ꓡꓲ-ꓬ ꓪꓽ ꓘꓴ ꓘꓶꓽ ꓔꓯ ꓡꓳꓸ ꓠꓬꓲ ꓡꓯ꓿ ꓕꓲ ꓪꓽ ꓔꓲ ꓕꓳ ꓶ 19 ꓕꓱ 36 ꓝꓲꓸ ꓗꓪ ꓐꓰ ꓵˍ ꓥꓳ ꓥ ꓕꓱ ꓡꓱ ꓐꓯˍ꓿ ꓟꓳꓼ ꓡꓳ ꓗꓸ ꓠꓯ ꓔꓲ ꓓꓴ ꓔꓲ ꓝꓲꓸ ꓗꓪ ꓬꓲ-ꓡꓲ-ꓬ ꓠꓬ ꓔꓲ ꓓꓴ ꓗꓪ ꓡ ꓢꓲ ꓮ-ꓐ-ꓡ-ꓦ ꓐꓰ ꓬꓲ-ꓢ ꓐꓰ ꓬ-ꓗꓴ-ꓐꓴ ꓬꓲ ꓧꓳꓽ ꓧꓪꓽ ꓪꓴ-ꓢꓺꓳ꓾ ꓠꓴ ꓠꓬ ꓬꓲ-ꓢꓷ-ꓡꓰ ꓐꓴ ꓬꓲ ꓧꓳꓽ ꓧꓪꓽ ꓪꓴ-ꓢ ꓥ ꓟ ꓐꓰ ꓥꓪ ꓠꓬ ꓠꓴ ꓚꓳ ꓑꓸ ꓥ ꓢꓲ ꓥꓪ ꓡꓰ ꓬꓰˍ ꓟ ꓕꓱ ꓟ ꓠꓬ ꓠꓴ ꓕꓳ ꓪꓽ ꓗꓪ ꓐꓰ ꓬꓰˍ ꓟ ꓥ ꓟ ꓟꓳꓸ ꓖꓶ ꓡꓯ꓿ ꓬꓲ ꓧꓳꓽ ꓧꓳꓽ ꓕꓱ ꓗꓪ ꓜꓲꓼ ꓞꓹ ꓟ ꓑ ꓫꓬꓼ ꓐꓴˍ ꓟꓲ ꓠꓴ ꓠꓽ ꓬꓲ ꓧꓳꓽ ꓧꓪꓽ ꓪꓴ-ꓢ ꓥ ꓟ ꓐꓰ ꓠꓴ ꓠꓬ ꓬꓲ ꓪꓽ ꓔꓯ ꓓꓵꓽ ꓙ ꓒꓳꓹ ꓬꓲꓼ ꓡ ꓝꓲ ꓠꓲꓹ ꓫꓵˍ ꓟ ꓔꓯ ꓢꓷꓸ ꓡꓰ ꓝꓲ ꓠꓹ ꓟ ꓥꓪ ꓪꓽ ꓘꓴ ꓘꓶꓽ ꓔꓯ ꓓꓽ ꓔꓳꓹ ꓖꓶ ꓡꓯ ꓐꓰ ꓘꓴ ꓖꓶ ꓕꓯ ꓠꓬ ꓮꓸ ꓟꓬꓸ ꓘꓶꓽ ꓠꓽ ꓟꓽ ꓥ ꓟꓽ ꓪꓴ-ꓢ ꓡꓰ ꓟꓴꓽ ꓗꓪ ꓗꓪ ꓐꓰ ꓮꓸ ꓔꓳꓸ ꓓꓽ ꓟ ꓞꓰꓻ ꓩꓴ ꓡ ꓢꓲ ꓠꓲ ꓔꓲ ꓖꓴ ꓡꓰ ꓟꓽ ꓞꓲ ꓚꓳ ꓡꓳ ꓡꓳ ꓮꓽ ꓙꓵ ꓡꓰ ꓔꓶꓽ ꓐꓰ ꓟꓴꓽ ꓗꓪ ꓗꓪ ꓐꓰ ꓮꓸ ꓔꓳꓸ ꓞꓰꓻ ꓡ ꓢꓲ ꓠꓲ ꓔꓲ ꓖꓴ ꓮꓽ ꓙꓵ ꓐꓲ ꓖꓴ ꓡꓰꓳ ꓙꓳ꓿ ꓖꓳ ꓕꓯ ꓠꓬ ꓚꓵ ꓚꓵ ꓔꓱꓹˍ ꓟ ꓪꓴ-ꓢ ꓙꓳˍ ꓐꓷ ꓐꓯˍ ꓟ ꓬꓲ ꓪꓽ ꓥ ꓟꓲ ꓪꓴ-ꓢ ꓡꓰ ꓬꓲ ꓠ ꓗꓷ ꓡꓰꓳ ꓐꓯˍ꓿ ꓖꓳ ꓕꓯ ꓔꓲ ꓒ 450 ꓣꓳ ꓠꓬ ꓚꓵ ꓫꓳ ꓠ ꓐꓯˍ ꓟ ꓡꓳ ꓗꓸ ꓗꓪ ꓧꓳꓽ ꓙꓰ ꓢꓲ ꓖꓳ ꓗꓪ ꓢꓰꓼ ꓗꓷꓳ ꓐꓯˍ꓿ ꓮꓸ ꓫꓵ ꓑꓶꓸ ꓓꓴ ꓬꓲ-ꓡꓲ-ꓬ ꓠꓬ 450 ꓪꓽ ꓔꓯ ꓔꓯ ꓐ ꓡ ꓡ꓿ ꓬꓲ ꓠꓽ ꓬꓲ ꓕꓲ ꓣꓳˍ ꓖꓪ ꓠꓽ 450 ꓪꓽ ꓮꓸ ꓫꓵ ꓑꓶꓸ ꓓꓴ ꓔꓯ ꓐ ꓡ꓿ ꓔꓱꓹˍ ꓟ ꓪꓴ-ꓢ ꓢꓯꓸ ꓔꓬ ꓟ ꓪꓴ-ꓢ ꓕꓲ ꓣꓳˍ ꓙꓳˍ ꓥ ꓐꓯˍ ꓟ ꓬꓲ ꓙꓲˍ ꓬꓲ ꓣꓷꓠꓸ ꓪꓴ-ꓢ ꓠꓬ ꓥꓪ ꓔꓯ ꓓꓽ ꓔꓳꓹ ꓖꓶ ꓡ ꓟ ꓙꓲˍ ꓟ ꓑꓶꓸ ꓓꓴ ꓪꓴ-ꓢ ꓔꓯ ꓠꓲꓹ ꓪꓴꓽ ꓐꓰ ꓪꓽ ꓘꓴ ꓘꓶꓽ ꓕꓯ ꓟꓴꓽ ꓗꓪ ꓗꓪ ꓐꓰ ꓮꓸ ꓔꓳꓸ ꓞꓰꓻ ꓡ ꓢꓲ ꓠꓲ ꓔꓲ ꓖꓴ ꓮꓽ ꓙꓵ ꓐꓬ ꓖꓴ ꓡꓰˍ ꓟ ꓥꓳ ꓥ꓿ ꓖꓳ ꓡꓱ ꓠꓬꓲ ꓬꓲꓼ ꓤ ꓠꓬꓲ ꓤ ꓐꓴ ꓠꓬꓲꓸ ꓟꓲ ꓔꓱꓹˍ ꓟ ꓪꓴ-ꓢ ꓕꓲ ꓣꓳ ꓙꓳˍ ꓟ ꓔꓯ ꓜꓻ ꓠꓬꓲ ꓟꓶ ꓢꓴ ꓮꓽ ꓘꓶꓸ ꓙꓳ꓿ ꓠꓬꓲꓸ ꓟꓲ ꓕꓲ ꓖ ꓕꓲ ꓟꓵꓽ ꓕꓲ ꓟꓵꓽ ꓗꓪ ꓢꓷꓸ ꓙ ꓟꓳ ꓙ ꓘꓶꓽ ꓟꓶ ꓥ꓿ ꓢꓴ ꓠꓲ ꓐꓯ ꓩꓴ ꓡ ꓟ ꓪꓴ-ꓢ ꓕꓱ ꓡꓱ ꓟꓳꓸ ꓖꓶ ꓡꓺꓳ꓾ ꓪꓴ-ꓢ ꓥꓪ ꓔꓯ ꓕꓱ ꓡꓱ ꓐꓯ ꓟꓸ ꓖꓶ ꓡꓺꓳ ꓐꓯ ꓢꓲ ꓠꓲ ꓢꓷꓸ ꓙ ꓟꓳ ꓙ ꓘꓶꓽ ꓐꓯ ꓖꓶ ꓟꓽ ꓓ ꓙꓳˍ꓿ ꓮꓸ ꓫꓵ ꓑꓶꓸ ꓓꓴ ꓔꓱꓹˍ ꓟ ꓪꓴ-ꓢ ꓕꓲ ꓣꓳ ꓙꓳˍ ꓟ ꓑꓶꓸ ꓓꓴ ꓠꓬꓲꓸ ꓟꓲ ꓦ ꓡꓱ ꓢꓴ ꓐꓴ ꓢꓷꓸ ꓙ ꓟꓳ ꓙ ꓘꓶꓽ ꓥ ꓟꓲ ꓮꓽ ꓘꓶꓸ ꓙꓳ ꓡꓳ꓿ ꓠꓲꓽ ꓟ ꓕꓱ ꓡꓱ ꓙ ꓡꓳ ꓟ ꓟꓶ ꓠꓴ ꓪꓽ ꓑ ꓙꓽ ꓠꓬꓲ ꓠꓲꓽ ꓕꓲ ꓟ ꓟ ꓠꓲ ꓥꓪ ꓔꓯ ꓕꓱ ꓡꓱ ꓙ ꓡꓳ꓾ ꓠꓲꓽ ꓗꓳꓸ ꓟ ꓟ ꓕꓱ ꓡꓱ ꓙ ꓡꓳ ꓐꓱ ꓫꓬꓼ ꓟꓽ ꓙꓳ ꓟ ꓠꓬ ꓢꓲꓹ ꓘꓴꓽ ꓓꓯ ꓡꓰ ꓢꓲꓹ ꓘꓴꓽ ꓠꓲꓽ ꓔꓯ ꓞꓳꓹ ꓙꓳ꓾ ꓬꓸ ꓒꓲꓽ ꓡꓱꓼ ꓡꓰ ꓬꓸ ꓒꓲꓽ ꓠꓲꓽ ꓔꓯ ꓞꓳꓹ ꓙꓳ꓾ ꓪꓽ ꓚꓲ ꓪꓸ ꓪꓸ ꓘꓴ ꓡꓰ ꓪꓽ ꓚꓲ ꓠꓲꓽ ꓟ ꓔꓯ ꓞꓳꓹ ꓙꓳ꓿ ꓮ ꓡꓲ ꓬꓰ ꓗꓹ ꓕꓱ ꓣꓳ ꓔꓯ ꓘꓳꓻ ꓤ ꓟ ꓡꓰ ꓣꓳ ꓔꓯ ꓚꓵꓹ ꓤ ꓟ ꓡꓰ ꓕꓱ ꓡꓱ ꓫꓵꓽ ꓢꓲ ꓔꓯ ꓣꓱꓽ ꓙ ꓔꓬ ꓟ ꓠꓽ ꓔꓳ ꓞꓳ ꓪ꓿ ꓖꓳ ꓡꓱ ꓠꓬꓲ ꓔꓱꓹˍ ꓟ ꓪꓴ-ꓢ ꓔꓯ ꓧꓪ ꓟꓶˍ ꓟ ꓠꓬ ꓣꓳ ꓤꓲ ꓠꓯꓸꓼ ꓗꓪ ꓥꓳ ꓡꓳꓸ ꓓꓴ ꓗꓹ ꓛꓲ ꓓꓴ ꓙꓳˍ ꓥ꓿ ꓢ ꓘꓶꓽ ꓕꓲ ꓘꓶꓽ ꓗꓪ ꓢ ꓚꓰꓼ ꓡꓰ ꓬꓰ ꓪꓽ ꓘꓴ ꓘꓶꓽ ꓔꓯ ꓓꓽ ꓔꓳꓹ ꓖꓶ ꓢꓴ ꓥ ꓟꓲ ꓪꓴ-ꓢ ꓥꓳ ꓥ꓿ ꓡꓴꓽ ꓘꓹ ꓕꓳ ꓶ ꓗꓪ ꓡꓳꓸ ꓠꓬꓲ ꓡꓯ꓿ ꓡꓴꓽ ꓘꓹ ꓕꓳ ꓶ 1 ꓕꓱ 5 ꓝꓲꓸ ꓐꓰ 7 ꓝꓲꓸ꓿ ꓩꓴ ꓡꓰ ꓠꓬ ꓬꓴ-ꓔ ꓪ ꓔꓲ ꓣꓱꓽ ꓔꓬ ꓕꓯ ꓬ-ꓑꓲ-ꓬ ꓜꓴ ꓗꓪ ꓢ ꓚꓰꓼ ꓡꓰ ꓬꓰˍ ꓟꓲ ꓔ ꓟ ꓔꓲ ꓒ ꓕꓲ ꓣꓳ ꓙꓳˍ ꓡꓳ꓿ ꓬꓲ ꓤ ꓟꓶ ꓠꓬ ꓯ-ꓣꓷ ꓬꓲ ꓞꓲꓼ ꓤ ꓡꓯꓹ ꓤ ꓥ ꓢꓲ ꓬꓲ ꓟꓬꓱ ꓠꓬ ꓬꓲ-ꓡꓲ-ꓫ-ꓑꓷ ꓥ ꓡꓳ꓿ ꓬꓲ ꓪꓽ ꓠꓬꓲꓽ ꓣꓳ ꓠꓬ ꓪꓴ-ꓢ ꓟꓲꓽ ꓙꓬ ꓗꓪ ꓔꓱꓹ ꓜꓳꓽ ꓢꓴ ꓥ ꓢꓲ ꓢꓲ ꓒꓽ ꓕꓳ ꓪꓽˍ ꓐꓰ ꓙꓵꓽ ꓚꓱꓹ ꓔꓯ ꓬꓲ ꓜꓶꓻ ꓐꓰ ꓛꓳ ꓔꓬ ꓢꓴ ꓥ ꓡꓳ꓿ ꓬꓲ-ꓡꓲ-ꓫ-ꓑꓷ ꓠꓽ ꓞꓳ ꓡꓱꓽ ꓟ ꓥ ꓠꓬꓲ ꓬꓲ ꓪꓽ ꓠꓬꓲꓽ ꓫꓵꓸ ꓠꓬ ꓟꓳꓽ ꓡꓰˍ ꓟꓲ ꓤ ꓠꓱ ꓟꓽ ꓙꓳ꓿ ꓔꓱ ꓗꓪ ꓮꓽ ꓘꓶꓸ ꓒꓵꓽˍ ꓟ ꓠꓬꓲꓽ ꓟ ꓙꓳˍ ꓐꓷ꓿ ꓕꓲ ꓠꓬ ꓬꓲ ꓪꓽ ꓠꓬꓲꓽ ꓫꓵꓸ ꓠꓬ ꓪꓴ-ꓢ ꓟꓲꓽ ꓙꓬ ꓗꓪ ꓔꓱꓹ ꓜꓳꓽ ꓢꓴ ꓥ ꓙꓳ꓿ ꓪꓴ-ꓢ ꓟꓲꓽ ꓙꓬ ꓗꓪ ꓠꓽ ꓔꓱꓹ ꓜꓳꓽ ꓢꓴ ꓣꓱꓽ ꓬꓯꓼˍ ꓟ ꓥꓳ ꓥ꓿ ꓪꓴ-ꓢ ꓗꓴꓷꓼ ꓥꓪˍ ꓟꓲ ꓔꓱꓹ ꓜꓳꓽ ꓢꓴ ꓔꓬ ꓖꓴ ꓟꓵꓽ ꓥꓳ꓿ ꓝꓮꓲ ꓠꓬꓲ ꓢꓲ ꓒꓽ ꓕꓳ ꓪꓽˍ ꓐꓰ ꓙꓵꓽ ꓚꓱꓹ ꓮꓽ ꓙꓵ ꓔꓯ ꓬꓲ ꓜꓶꓻ ꓛꓳ ꓔꓬ ꓢꓴ ꓥꓳ ꓐꓯˍ꓿ ꓖꓳ ꓡꓱ ꓠꓬꓲ ꓣꓳ ꓔꓯ ꓐꓯ ꓕꓽ ꓣꓳ ꓠꓽ ꓮ ꓠꓯ ꓣꓳ ꓡꓰ ꓖꓳ ꓡꓱ ꓕꓲ ꓛꓳ ꓔꓬ ꓥꓪ ꓐꓯˍ ꓟ ꓣꓳ ꓖꓶ ꓠ ꓠꓬꓲ ꓓꓳ ꓖꓶ ꓕꓲ ꓘꓶꓽ ꓙꓳ ꓥ꓿ ꓖꓳ ꓡꓱˍ ꓟꓲ ꓬꓲ ꓪꓽ ꓫꓵꓽ ꓪꓴ ꓕꓱ ꓟ ꓠꓬ ꓬꓲ ꓪꓽ ꓠꓬꓲꓽ ꓫꓵꓸ ꓠꓬ ꓞꓳ ꓡꓱꓽ ꓟ ꓥ ꓟ ꓑꓶꓸ ꓓꓴ ꓬꓲ ꓪꓽ ꓠꓬꓲꓽ ꓫꓵꓸ ꓠꓬ ꓟꓳꓽ ꓡꓰˍ ꓟꓲ ꓤ ꓠꓱ ꓟꓽ ꓙꓳ ꓕꓱ ꓡꓱ ꓐꓯˍ꓿ ꓕꓲ ꓗꓹ ꓕꓲ ꓧꓪꓹ ꓣꓳ ꓟꓲ ꓠꓯ ꓗꓪ ꓢꓯꓸ ꓔꓬ ꓕꓯ ꓔꓱꓹ ꓔꓱꓹꓼ ꓬꓰ ꓖꓶ ꓢꓴ ꓫꓱꓸ ꓫꓱꓸ ꓖꓶ ꓟꓽ ꓪ ꓜꓽ ꓟ ꓖꓶ ꓙꓳˍ ꓟꓽ ꓥ꓿ ꓮꓽ ꓙꓵ ꓡꓱꓸꓼ ꓠꓽ ꓪ ꓜꓽ ꓪ ꓫꓵꓽ ꓖꓶ ꓟꓽ ꓥ ꓐꓯˍ ꓟ ꓮ ꓟꓬ ꓔꓱꓹ ꓔꓱꓹꓼ ꓪꓴ-ꓢ ꓠꓲꓹ ꓒꓵꓽ ꓠꓲꓹ ꓡꓱ ꓬꓰ ꓖꓶ ꓢꓴ ꓫꓱꓸ ꓫꓱꓸ ꓟꓽ ꓪ ꓜꓽ ꓟ ꓖꓶ ꓙꓳˍ꓿ ꓖꓳ ꓡꓱˍ ꓟꓲ ꓣꓳ ꓠꓬ ꓠꓲꓹ ꓟ ꓐꓬ ꓡꓱ ꓟꓽ ꓥ꓿ ꓕꓲ ꓑꓹ ꓤ ꓤ ꓟꓽ ꓪ ꓟ ꓑꓶꓸ ꓓꓴ ꓕꓲ ꓜꓶꓻ ꓡꓱꓸꓼ ꓔꓯ ꓣꓳ ꓠꓬ ꓠꓲꓹ ꓟ ꓐꓬ ꓡꓱ ꓓꓴ ꓬꓰ ꓓꓴ ꓟꓽ ꓥ ꓥ꓿ ꓔꓲ ꓗꓪ ꓔꓲ ꓒ ꓢ-ꓚꓲ-ꓡꓲ-ꓬ ꓠꓬ ꓬ-ꓑꓲ-ꓬ ꓜꓴ ꓗꓪ ꓔꓬ ꓟ ꓥ ꓡꓳ ꓕꓱ ꓡꓱ ꓐꓯˍ꓿ ꓥꓳ ꓡꓱ ꓠꓬꓲ ꓠꓲ-ꓬ-ꓟ-ꓬ ꓕꓳ 12 ꓕꓱ 12 ꓝꓲꓸ ꓐꓰ 21 ꓝꓲꓸ ꓗꓪ ꓠꓬ ꓬ-ꓑꓲ-ꓬ ꓜꓴ ꓠꓲ ꓐ ꓠꓬ ꓡ ꓔꓲ ꓒ 11 ꓜꓴ ꓕꓲ ꓜꓴ ꓟ ꓗꓪ ꓡꓰ ꓐꓰ ꓕꓱ ꓡꓱ ꓪꓵꓻ ꓠꓬꓲ ꓕꓯ ꓖꓳ ꓡꓱ ꓪꓵꓻ ꓟꓶˍ ꓥ꓿ ꓖꓳ ꓡꓱ ꓕꓱ ꓗꓪ ꓢ-ꓚꓲ-ꓡꓲ-ꓬ ꓠꓬ ꓞꓲꓼ ꓖꓶ ꓟꓳꓼ ꓡꓰꓳ꓾ ꓤ ꓠꓱ ꓖꓴ ꓟꓽ ꓙꓳ꓾ ꓞꓳ ꓡꓱꓽ ꓥ ꓐꓯˍ ꓥ꓿ ꓕꓲ ꓔꓱꓹ ꓠꓬ ꓢꓯꓼ ꓙꓳ ꓪꓯꓼ ꓔꓳ ꓟꓽ ꓥ꓿ ꓪꓴ-ꓢ ꓕꓲ ꓔꓱꓹ ꓐꓯ ꓕꓯ ꓢꓯꓼ ꓙꓳ꓿ ꓔꓱꓹ ꓜꓳꓽ ꓢꓴ ꓮꓽ ꓙꓳ꓾ ꓪꓴ-ꓢ ꓕꓳ ꓪ ꓔꓯ ꓛꓳ ꓔꓬ ꓢꓴ ꓮꓽ ꓙꓳ꓿ ꓖꓳ ꓡꓱ ꓟꓲ ꓕꓱ ꓗꓸ ꓠꓯꓸ ꓢꓲ ꓒꓳꓹ ꓠꓬ ꓤ ꓠꓱ ꓤ ꓫꓵꓹ ꓟ ꓟꓽ ꓙꓳ ꓕꓱ ꓞꓲ ꓤ ꓡꓯꓹ ꓤ ꓝꓸ ꓓꓴ ꓖꓳ ꓟꓽ ꓙꓳ ꓡꓰ ꓬꓰ ꓗ꓿ ꓖꓳ ꓕꓯ ꓠꓬ ꓟꓴꓽ ꓗꓪ ꓝꓲ ꓓꓴ ꓟ ꓠꓬ ꓡꓰ ꓐꓯˍ ꓐꓯ ꓕꓯ ꓠꓬ ꓢ-ꓚꓲ-ꓡꓲ-ꓬꓳ꓾ ꓠꓴ ꓪꓴ-ꓢ ꓔꓯ ꓪꓽ ꓘꓴˍ ꓟ ꓔꓯ ꓠꓬ ꓪꓴ-ꓢ ꓑ ꓙꓽ ꓗꓷꓳ ꓐꓯˍ꓿ ꓮ ꓠꓯ ꓮ ꓡꓲ ꓟꓶ ꓛꓲ ꓕꓽ ꓢꓲ ꓠꓲ ꓐꓯ ꓘꓶꓽ ꓕꓱ ꓟ ꓡꓽ ꓡ ꓡꓰ ꓟꓽ ꓢꓷ꓿ ꓬꓲ ꓫꓵꓸ ꓥ ꓟꓲ ꓤ ꓠꓱ ꓟꓶ ꓠꓲꓹ ꓫꓵˍ ꓟ ꓑꓶꓸ ꓓꓴ ꓪꓽ ꓘꓴ ꓔꓬ ꓐꓷˍ ꓥꓳ ꓥ꓿ ꓕꓲ ꓗꓹ ꓕꓲ ꓟꓵꓽ ꓗꓪ ꓥ ꓟꓲ ꓦꓲ ꓧꓪ ꓟ ꓥꓪ ꓠꓴꓽ ꓫꓵꓸ ꓖꓶ ꓥꓪꓽ ꓘꓴ ꓙꓳ꓾ ꓤ ꓠꓱ ꓖꓶ ꓟꓽ ꓙꓳ ꓪꓽ ꓘꓴ ꓙ ꓡꓯ ꓐꓱ ꓫꓵꓽ ꓖꓶ ꓕꓲ ꓗꓹ ꓟꓵꓽ ꓖꓪꓽ ꓘꓶ ꓙꓳˍ ꓥꓳ꓿ ꓖꓳ ꓡꓱ ꓥ ꓟꓲ ꓕꓱ ꓗꓪ ꓡꓳꓸ ꓠꓬꓲ ꓕꓯ ꓠꓬ ꓢ-ꓚꓲ-ꓡꓲ-ꓬ ꓐꓰ ꓬꓲ-ꓡꓲ-ꓫ-ꓑꓷ ꓕꓱ ꓪ ꓠꓬꓲꓽ ꓫꓵꓸ ꓠꓬ ꓞꓳ ꓟꓳꓽ ꓗꓷ ꓡꓰ ꓗꓪ ꓛꓲ ꓤ ꓠꓱ ꓟꓽ ꓙꓳ꓾ ꓝꓮꓲ ꓕꓲ ꓫꓵꓸ ꓠꓬ ꓞꓳ ꓡꓱꓼ ꓥ ꓡꓳ ꓐꓯˍ꓿ ꓥꓪ ꓠꓴꓽ ꓚꓳ ꓒꓯꓹ ꓡꓲ ꓚꓬ ꓗꓪ ꓟꓸ ꓒ ꓣꓳ ꓠꓽ ꓐꓯˍ ꓟ ꓕꓱ ꓪꓽ ꓙꓳˍ꓿ ꓬꓲ ꓠꓬ ꓠꓬ ꓞꓲꓼ ꓗꓸ ꓒ ꓟꓸ ꓒꓳ ꓕꓲ ꓧꓪꓸ ꓧꓪꓸ ꓠꓬ ꓠꓯ ꓞꓲꓼ ꓗꓸ ꓖꓶ ꓟꓳ ꓙꓳ ꓤ ꓠꓱ ꓙꓳ ꓡꓰˍ ꓟ ꓖꓶ ꓙꓳˍ ꓥ ꓕꓱ ꓐꓯ ꓡ꓿ ꓮꓽ ꓗꓸ ꓗꓸ ꓛꓲ ꓓꓴ ꓙꓳ꓿ ꓖꓳ ꓡꓱ ꓟꓲ ꓕꓱ ꓗꓪ ꓢ ꓚꓰꓼ ꓡꓰˍ ꓐꓰ ꓬꓲ-ꓡꓲ-ꓫꓬ ꓑꓶꓽ ꓠꓬ ꓪꓽ ꓜꓱꓽ ꓠꓬꓲ ꓞꓲꓼ ꓧꓪ ꓤ ꓙꓳ ꓠꓯ ꓞꓲꓼ ꓗꓸ ꓔꓬ ꓣꓳ ꓐꓯ ꓖꓶ ꓟꓽ ꓥ꓿ ꓬꓲ ꓖꓳ ꓡꓱ ꓥ ꓟꓲ ꓪꓽ ꓠꓲꓹ ꓟ ꓟꓽ ꓐꓬ ꓡꓰ꓿ ꓪꓴ-ꓢ ꓔꓯ ꓟꓳꓻ ꓠꓬꓲ ꓡꓰ ꓮ ꓡꓲ ꓥ ꓟꓲ ꓪꓴ-ꓢ ꓔꓯ ꓪꓽ ꓘꓴˍ ꓠꓬꓲ ꓪꓴ-ꓢ ꓗꓪ ꓐꓰ ꓕꓲ ꓠꓬꓲ ꓠꓬ ꓓꓽ ꓔꓳꓹ ꓖꓶ ꓡ ꓐꓯˍ ꓟ ꓕꓱ ꓡꓱ ꓐꓰ ꓬꓲ ꓪꓽ ꓠꓲꓹ ꓟ ꓠꓯꓸ ꓗꓪ ꓙꓲˍ ꓟ ꓡꓰ ꓐꓰ ꓬꓲ ꓟꓶꓽ ꓗꓪ ꓛꓲ ꓕꓯ ꓠꓴ ꓫꓵꓹ ꓪꓽ ꓘꓴ ꓘꓶꓽ ꓟ ꓛꓲ ꓡꓳ ꓟꓽ ꓥ ꓐꓱ ꓫꓵ꓿ ꓮ ꓐꓶ ꓪꓴ-ꓢ ꓠꓬꓲ ꓗꓪ ꓠꓲꓸ ꓐꓯ ꓕꓲ ꓟꓵˍ ꓟ ꓔꓯ ꓡꓰ ꓚꓴ ꓮ ꓡꓲ ꓐꓯ ꓶꓼ ꓤ ꓫꓱꓹ ꓤ ꓟ ꓧꓳꓽ ꓖꓶ ꓢꓲ ꓠꓲ ꓕꓲ ꓕꓶꓻ ꓕꓲ ꓞꓲꓼ ꓟꓴꓽ ꓗꓪ ꓝꓲ ꓓꓴ ꓐꓯ ꓠꓬ ꓮ ꓟꓴꓽ ꓗꓪ ꓝꓲ ꓓꓴ ꓢ ꓚꓰꓼ ꓡꓰ ꓔꓯ ꓟꓲ ꓐꓴ ꓡꓰ ꓟꓽ ꓐꓯˍ ꓥ ꓟꓽ ꓐꓯˍ꓿ ꓪꓴ-ꓢ ꓠꓬ ꓬꓲ ꓝꓲꓸ ꓗꓪ ꓟꓲꓽ ꓬꓰ ꓡ ꓟ ꓔꓯ ꓡꓳꓸ ꓟ ꓠꓴ ꓪꓽ ꓪꓽ ꓘꓴ ꓘꓶꓽ ꓔꓯ ꓪꓴ-ꓢ ꓑ ꓙꓽ ꓗꓷꓳ ꓕꓱ ꓡꓱ ꓐꓯˍ ꓥ꓿ ꓖꓳ ꓡꓱ ꓠꓬꓲ ꓪꓴ-ꓢ ꓠꓬ ꓬꓲ ꓝꓲꓸ ꓙꓲꓽ ꓗꓪ ꓟꓲꓽ ꓬꓰ ꓢꓴ ꓥ ꓐꓷˍ꓿ ꓮ ꓡꓲ ꓐꓯ ꓠꓬ ꓢ ꓚꓰꓼ ꓡꓰˍ ꓐꓰ ꓬꓲ-ꓡꓲ-ꓫꓬ ꓑꓶꓽ ꓬꓲ ꓪꓽ ꓠꓬꓲꓽ ꓫꓵꓸ ꓔꓯ ꓜꓽ ꓕꓲ ꓣꓳ ꓖꓶ ꓙ ꓟꓳˍ ꓟ ꓕꓱ ꓕꓲ ꓣꓳ ꓬꓲ ꓟꓲ ꓠꓬ ꓬꓳ-ꓦ ꓥ ꓡꓳ ꓐꓯ꓿ ꓕꓱ ꓖꓳ ꓡꓱ ꓟ ꓑꓶꓸ ꓓꓴ ꓢꓲ ꓒꓽ ꓬꓰ-ꓢꓴ ꓠꓬ ꓧꓪꓽ ꓖꓳ ꓓꓱ ꓒꓬꓱꓼ ꓡ ꓟ ꓝꓲꓸ ꓗꓪ ꓖꓳ ꓡꓱ ꓓꓰꓹ ꓖꓶ ꓣꓳ ꓬꓳ-ꓦ ꓠꓬ ꓦꓵꓻ ꓡ ꓗꓸ ꓠꓯꓸ ꓠꓬ ꓕꓲ ꓚ ꓮ ꓡꓲ ꓐꓯ ꓬꓰ-ꓢꓴ ꓮꓽ ꓡ ꓢꓲ ꓒꓽ ꓬꓰ-ꓢꓴ ꓟꓽ ꓦꓵꓻ ꓡ ꓧꓶꓸ ꓕꓯ ꓮꓽ ꓡ ꓦ-ꓐ-ꓗꓴ ꓟ ꓥ ꓢꓷ ꓦꓰꓼ ꓟ ꓥ ꓢꓷ ꓣꓳ ꓟꓽ ꓢꓷ ꓥ꓿ ꓖꓳ ꓡꓱ ꓟꓲ ꓖꓳ ꓡꓱ ꓓꓰꓹ ꓖꓶ ꓢꓴ ꓬꓳ-ꓦ ꓧꓶꓸ ꓕꓯ ꓦꓵꓻ ꓡ ꓐꓷ꓿ ꓖꓳ ꓕꓯ ꓠꓬ ꓢꓲ ꓒꓽ ꓬꓰ-ꓢꓴ ꓪꓴ-ꓢ ꓟꓲꓽ ꓟ ꓮꓽ ꓡ ꓬꓰ ꓦ ꓐꓯ ꓓꓽ ꓠꓯ ꓖꓳ ꓡꓱ ꓓꓰꓹ ꓖꓶ ꓢꓴ ꓬꓳ-ꓦ ꓠꓬ ꓘꓴ ꓕꓯ ꓠꓲꓹ ꓟ ꓟ ꓔꓱꓹ ꓡꓯ ꓖꓳ ꓖꓳ ꓧꓶꓸ ꓧꓶꓸ ꓟ ꓖꓶ ꓔꓱꓹ ꓡꓰ ꓝꓲ ꓟꓳꓻ ꓟꓳꓻ ꓵ ꓟ ꓖꓶ ꓜꓳꓽ ꓡꓰ ꓝꓲ ꓐꓯ ꓠꓲꓹ ꓫꓵˍ ꓟ ꓮꓸ ꓫꓵ ꓥ꓿ ꓖꓳ ꓓꓱ ꓔꓲꓹ ꓖꓶ ꓢꓴ ꓬꓳ-ꓦ ꓠꓬ ꓢꓲ ꓒꓽ ꓬꓰ-ꓢꓴ ꓐꓱ ꓶ ꓙꓽ ꓖꓶ ꓔ ꓟ ꓬꓲ ꓝꓲꓸ ꓗꓪ ꓛꓲ ꓕꓯ ꓪꓽ ꓘꓴ ꓘꓶꓽ ꓟ ꓑꓲ ꓡ ꓪ ꓐꓯ ꓡꓳ꓿ ꓖꓳ ꓡꓱ ꓠꓬꓲ ꓖꓳ ꓓꓱ ꓔꓲꓹ ꓖꓶ ꓢꓴ ꓬꓳ-ꓦ ꓠꓽ ꓮꓸ ꓟꓬ ꓟꓽ ꓞꓲ ꓬꓲ-ꓢꓷ-ꓡꓰ ꓐꓴ ꓑ ꓫꓬꓼ ꓔꓯ ꓟꓲ-ꓢ-ꓬ ꓛꓲ ꓡ ꓓꓴ ꓬꓳ ꓠꓲꓹ ꓟ ꓡꓶꓸ ꓡꓯ ꓘꓪꓸ ꓛꓲ ꓡꓯ ꓠꓴ ꓪꓽ ꓠꓯ ꓢꓲꓹ ꓜꓲ ꓡꓰ ꓐꓰ ꓙꓳˍ ꓟꓲ ꓠꓴ ꓪꓽ ꓬꓲ ꓢꓶꓽ ꓟꓽ ꓓꓵ ꓠꓬ ꓬꓲ ꓚꓵ ꓕꓲ ꓗꓪ ꓞꓳ ꓟ ꓟꓳꓸ ꓖꓶ ꓔ ꓪ꓿ ꓕꓱ ꓡꓱ ꓫꓵꓽ ꓬꓲ ꓪꓽ ꓠꓲꓹ ꓟ ꓠꓬ ꓪꓴ-ꓢ ꓔꓯ ꓟꓳꓸ ꓧꓶꓸ ꓙꓰˍ ꓟ ꓑꓶꓸ ꓓꓴ ꓖꓳ ꓓꓱ ꓔꓲꓹ ꓖꓶ ꓢꓴ ꓬꓳ-ꓦ ꓠꓬ ꓬꓲ ꓪꓽ ꓔꓯ ꓧꓪꓸ ꓛꓲ ꓡ ꓢꓲ ꓓꓵꓽ ꓙ ꓒꓳꓹ ꓬꓲꓼ ꓡ ꓢꓲ ꓟꓲ-ꓢ-ꓬ ꓔꓯ ꓘꓴꓻ ꓣꓴ ꓠꓹ ꓟ ꓐꓱ ꓶ ꓮꓸ ꓟꓬꓸ ꓟꓽ ꓞꓲ ꓪꓴ-ꓢ ꓡꓰ ꓙꓽ ꓖꓶˍ ꓟ ꓬꓲ ꓝꓲꓸ ꓕꓲ ꓟ ꓕꓱ ꓡꓱ ꓥ ꓐꓷˍ꓿ ꓖꓳ ꓟ ꓑꓶꓸ ꓓꓴ ꓬꓳ-ꓦ ꓕꓱ ꓕꓲ ꓣꓳ ꓠꓬ ꓢꓲ ꓒꓽ ꓬꓰ-ꓢꓴ ꓡ ꓠꓹ ꓟ ꓔꓯ ꓟꓳꓸ ꓙ ꓖꓴ ꓝꓲꓸ ꓢꓴ ꓙ ꓪꓴꓸ ꓕꓴ ꓢꓴ ꓪꓴꓸ ꓙꓳ ꓥ ꓡꓳ ꓐꓰ ꓟ-ꓕꓲ-ꓕꓳ 3 ꓕꓱ ꓗꓪ ꓬꓲ ꓢꓷꓸ ꓙ ꓟꓳ ꓙ ꓘꓶꓽ ꓥ ꓟꓲ ꓖꓳ ꓡꓱ ꓐꓳ ꓔ ꓟ ꓥꓳ ꓥ꓿ ꓖꓳ ꓡꓱ ꓠꓬꓲ ꓣꓳ ꓟꓲ ꓠꓯ ꓗꓪ ꓢꓯꓸ ꓔꓯ ꓕꓯ ꓣꓳ ꓔꓯ ꓟꓲ ꓕꓲ ꓗꓹ ꓕꓲ ꓧꓪ ꓬꓲ ꓔꓶ ꓙꓱꓽ ꓟꓽ ꓫꓱꓸ ꓥ꓿ ꓕꓲ ꓣꓳ ꓕꓲ ꓫꓵꓽ ꓬꓰ ꓝꓲˍ ꓣꓳ ꓘꓴ ꓜꓲ ꓞꓳ 100 ꓣꓳ ꓙꓳˍ ꓐꓰ ꓛꓳ 100 ꓣꓳ ꓙꓳˍ ꓟ ꓠꓯꓸꓼ ꓗꓪ ꓡꓯꓼ ꓫꓴ ꓕꓲ ꓫꓵꓽ ꓡꓰ ꓕꓲ ꓫꓵꓽ ꓟꓽ ꓫꓱ꓿ ꓖꓳ ꓡꓱ ꓔꓲꓹ ꓖꓶ ꓢꓴ ꓬꓳ-ꓦ ꓠꓬ ꓢꓲ ꓒꓽ ꓬꓰ-ꓢꓴ ꓐꓱ ꓶ ꓢꓷꓸ ꓙ ꓟꓳ ꓙ ꓢꓴ ꓐꓯ ꓒꓬꓱ ꓢꓴ ꓥꓳ ꓥ꓿ ꓕꓲ ꓗꓹ ꓕꓲ ꓧꓪꓹ ꓣꓳ ꓠꓬ ꓮ ꓡꓲ ꓐꓯ ꓣꓳ ꓔꓯ ꓕꓲ ꓧꓪꓹ ꓧꓪꓹ ꓡꓰ ꓐꓯ ꓮ ꓟꓬ ꓪꓽ ꓘꓴ ꓥ ꓟꓲ ꓕꓲ ꓫꓵꓽ ꓫꓵꓽ ꓓꓽ ꓔꓳ ꓡ ꓫꓵꓽ ꓖꓶ ꓟꓽ ꓟꓳꓻ ꓫꓵꓽ ꓣꓳ ꓜꓶꓻ ꓠꓯꓸꓼ ꓗꓪ ꓖꓶ ꓔꓳꓹ ꓜꓳꓽˍ ꓟ ꓥ꓿ ꓮ ꓟꓬ ꓪꓽ ꓘꓴ ꓖꓶ ꓪꓴ-ꓢꓺꓳ ꓐꓯ ꓫꓬ ꓖꓶ ꓫꓱ ꓔꓱꓼ ꓗ ꓔ ꓖꓶ ꓟꓽ ꓔ꓿ ꓖꓳ ꓡꓱ ꓟꓲ ꓢ ꓚꓰꓼ ꓡꓰ ꓮ ꓐꓳ ꓠꓬꓲꓽ ꓫꓵꓸ ꓠꓬꓲ ꓠꓲꓹ ꓟ ꓟꓽ ꓐꓬ ꓡꓰ꓿ ꓖꓳ ꓟ ꓡꓰ ꓐꓰ ꓣꓳ ꓥ ꓟꓲ ꓪꓴ-ꓢ ꓔꓯ ꓪꓽ ꓘꓴˍ ꓕꓯ ꓠꓲꓹ ꓟ ꓐꓬ ꓡꓳ ꓟꓽ ꓥ ꓐꓷ꓿ ꓮ ꓕꓲ ꓘꓳꓼ ꓛꓲ ꓖꓶ ꓓꓰꓽ ꓗꓷꓳ ꓠꓽ ꓡꓯꓸ ꓖꓳ ꓡꓱ ꓖꓶ ꓕꓽ ꓐꓯ ꓧꓳ ꓟꓽ ꓥ꓿ ꓡꓯꓼ ꓫꓵ ꓓꓰꓽ ꓡꓯ ꓡꓯꓼ ꓫꓵ ꓓꓰꓽ ꓡꓯ꓿ ꓪꓴ-ꓢ ꓠꓬꓲ ꓬꓲ ꓝꓲꓸ ꓗꓪ ꓟꓲꓽ ꓡ ꓕꓯ ꓠꓽ ꓗꓹ ꓜꓳꓽ ꓡꓰ ꓠꓹ ꓟ ꓐꓱ ꓶ ꓛꓬꓹ ꓝꓲꓸ ꓜꓳꓽ ꓡꓰˍ ꓟ ꓡꓰ ꓐꓰ ꓪꓴ-ꓢ ꓠꓬꓲ ꓕꓱ ꓡꓱ ꓙꓽ ꓖꓶ ꓡ ꓫꓬꓼ ꓐꓷˍ꓿ ꓖꓳ ꓡꓱ ꓠꓬꓲ ꓪꓴ-ꓢ ꓬꓲ ꓝꓲꓸ ꓬꓲ ꓙꓵꓻ ꓕꓱ ꓟ ꓠꓬꓲ ꓣꓳ ꓬꓲ ꓙꓵꓻ ꓔꓯ ꓟꓽ ꓫꓱ ꓥ꓿ ꓖꓳ ꓟ ꓑꓶꓸ ꓓꓴ ꓪꓴ-ꓢ ꓓꓵꓽ ꓙꓽ ꓚꓱꓹˍ ꓐꓰ ꓟꓲ ꓠꓯ ꓓꓵꓽ ꓙꓽ ꓚꓱꓹ ꓟꓽ ꓫꓱ ꓐꓯˍ ꓟ ꓠꓽ ꓕꓱ ꓟ ꓑꓶꓸ ꓓꓴ ꓥ ꓫꓵꓽ ꓥ ꓐꓷˍ ꓥ꓿ ꓝꓮꓲ ꓕꓲ ꓘꓶꓽ ꓗꓪ ꓠꓬ ꓙꓲ-ꓢꓴ ꓢꓲ ꓤ ꓐꓴ ꓪꓽ ꓘꓴ ꓘꓶꓽ ꓔꓯ ꓠ ꓠꓹ ꓖꓶ ꓢꓴ ꓠꓬ ꓪꓴ-ꓢ ꓥꓳ꓿ ꓝꓲ ꓓꓴ ꓕꓳ ꓶ ꓗꓪ ꓡꓳꓸ ꓠꓬꓲ ꓡꓯ꓿ ꓝꓲ ꓓꓴ ꓕꓳ ꓶ 12 ꓕꓱ 1 ꓝꓲꓸ ꓗꓪ ꓐꓰ 5 ꓝꓲꓸ ꓗꓪ ꓕꓱ ꓡꓱ ꓐꓯˍ꓿ ꓮꓽ ꓡ ꓖꓳ ꓕꓲ ꓝꓲꓸ ꓗꓪ ꓪ ꓔꓲ ꓩꓴ ꓡꓰ ꓠꓬ ꓘꓴ ꓜꓲ ꓞꓳ ꓗꓪ ꓟ ꓕꓲ ꓐꓱ ꓔꓯ ꓗꓸ ꓧꓪ ꓪꓴꓸ ꓔꓴˍ ꓡꓳ꓿ ꓖꓳ ꓡꓱ ꓢꓲ ꓬꓲ ꓠꓬ ꓮꓸ ꓕꓽ ꓪꓴꓸ ꓒꓲ ꓡꓰ ꓬꓳ-ꓦ ꓬꓲ ꓬꓲ ꓬꓲꓼ ꓬ-ꓗꓴ ꓔꓯ ꓢꓰꓼ ꓗꓷˍ ꓡꓳ꓿ ꓕꓱ ꓡꓱ ꓬꓰˍ ꓟ ꓔꓯ ꓬꓴ-ꓔ ꓡ ꓞꓳ ꓐꓴ ꓠꓲꓹ ꓒꓴˍ ꓟ ꓢꓷꓸ ꓡꓰˍ ꓠꓬꓲ ꓒꓲ-ꓕꓱ ꓔꓯˍ ꓟꓲ ꓣꓴ ꓬꓰˍ ꓡꓳ꓿ ꓖꓳ ꓕꓯ ꓠꓬ ꓙꓵꓽ ꓧꓶꓽ ꓟꓽ ꓣꓱꓽˍ ꓟ ꓦꓬꓼ ꓠꓬꓲ ꓥ ꓡꓳ꓿ ꓬꓲ ꓡꓰ ꓒꓲ-ꓕꓱ ꓔꓯ ꓐꓱ ꓓꓴꓽ ꓗꓪ ꓣꓳ ꓐꓱ ꓔ ꓢꓲ ꓦꓴ ꓠꓬꓹ ꓢꓴ ꓟꓯꓼ ꓒ ꓡꓲ ꓣꓳ ꓙꓳˍ ꓟ ꓑ ꓜꓴ ꓡꓲ ꓜꓴ ꓔꓯ ꓡꓯꓼ ꓙꓱ ꓗꓷˍ ꓡꓳ꓿ ꓖꓳ ꓡꓱ ꓢꓲ ꓦꓲ ꓘꓳ ꓒꓯꓼ ꓗꓸ ꓠꓯꓸ ꓑ ꓫꓬꓼ ꓐꓴ ꓟꓲꓽ ꓙꓬ ꓗꓪ ꓬꓲ ꓔꓯ ꓐꓯ ꓟꓴ ꓘꓶꓽ ꓠꓹ ꓟ ꓧꓳꓽ ꓓꓳ ꓡ ꓠꓹ ꓟ ꓓꓵꓽ ꓙꓽˍ ꓡꓳ꓿ ꓒꓲ-ꓕꓱ ꓔꓯ ꓠꓬ ꓬꓲ ꓖꓳ ꓡꓱ ꓐꓱ ꓓꓴꓽ ꓗꓪ ꓐꓱ ꓔ ꓟꓲ ꓘꓴ ꓜꓲ ꓞꓳ ꓐꓴ ꓠꓽ ꓠꓲꓹ ꓡꓱꓼ ꓡꓱˍ ꓡꓰ ꓬꓲ ꓐꓱ ꓶ ꓪꓴ-ꓢ ꓔꓯ ꓪꓽ ꓘꓴˍ ꓡꓳ꓿ ꓟꓸ ꓟꓲ ꓕꓱ ꓟ ꓠꓬ ꓝꓲ ꓓꓴ ꓐꓴ ꓦꓬꓼ ꓠꓬꓲ ꓗꓪ ꓗꓸ ꓧꓪ ꓟ ꓕꓲ ꓝꓲꓸ ꓗꓪ ꓟ ꓫꓵꓽ ꓪꓴ ꓥ ꓡꓳ꓿ ꓬꓰ-ꓢꓴ ꓟꓲ ꓑꓶꓸ ꓓꓴ ꓗꓸ ꓧꓪ ꓟ ꓫꓵꓽ ꓪꓴ ꓮꓽ ꓘꓶꓸ ꓔꓳꓹ ꓜꓳꓽˍ ꓟ ꓕꓲ ꓝꓲꓸ ꓥ ꓐꓷ ꓥ꓿ ꓕꓱ ꓗꓪ ꓬꓳ-ꓦ ꓬꓲ ꓬꓲꓼ ꓬ-ꓗꓴ ꓔꓯ ꓢꓰꓼ ꓗꓷꓳ ꓐꓯˍ꓿ ꓪꓴ-ꓢ ꓚꓳ ꓑꓸ ꓕꓲ ꓣꓳ ꓟꓶꓽ ꓡꓰˍ ꓟ ꓠꓽ ꓘꓶꓸ ꓙꓽ ꓖꓴ ꓓꓴ ꓥꓳ꓿ ꓖꓳ ꓡꓱˍ ꓟꓲ ꓪꓴ-ꓢ ꓠꓬ ꓟꓽ ꓟꓲ ꓡꓰ ꓥ꓿ ꓖꓳ ꓕꓯ ꓠꓬ ꓬꓳ-ꓦ ꓬꓲ ꓬꓲꓼ ꓬ-ꓗꓴ ꓔꓯ ꓢꓰꓼ ꓗꓷ ꓗꓸ ꓠꓯ ꓒꓲ-ꓕꓱ ꓔꓯˍ ꓟꓲ ꓑꓮꓲ ꓬꓰˍ ꓟ ꓗꓪ ꓧꓳꓽ ꓓꓳ ꓡ ꓠꓹ ꓟ ꓐꓱ ꓶ ꓓꓵꓽ ꓙꓽ ꓔ ꓡꓳ ꓐꓯ ꓕꓯ ꓢꓰꓼ ꓠꓹ ꓟ ꓥꓳ ꓡꓯ꓿ ꓖꓳ ꓡꓱ ꓥ ꓟꓲ ꓘꓳ ꓜꓲ ꓞꓳ ꓬꓲꓼ ꓤ ꓠꓬꓲ ꓤ ꓐꓴ ꓠꓬ ꓬꓲ ꓪꓽ ꓠꓬ ꓕꓲ ꓠꓲꓹ ꓟ ꓡꓱꓸꓼ ꓠꓲꓹ ꓡꓱꓸ ꓡꓱˍ ꓡꓰ ꓢꓴ ꓥꓳꓽ ꓗꓪ ꓠꓬ ꓢꓯꓼ ꓕꓵꓼ ꓢꓲ ꓐꓯ ꓐꓷˍ ꓥ꓿ ꓣꓳ ꓡꓲ ꓢꓴ ꓥꓳꓽ ꓗꓪ ꓠꓬ ꓠꓲꓹ ꓡꓱꓸ ꓡꓱˍ ꓡꓰ ꓪꓴ-ꓢ ꓔꓯ ꓪꓽ ꓘꓴˍ ꓡꓳ ꓕꓱ ꓡꓱ ꓐꓯˍ ꓥ꓿ ꓖꓳ ꓡꓱ ꓠꓬꓲ ꓠꓲꓹ ꓡꓱꓸ ꓡꓱˍ ꓡꓰ ꓪꓴ-ꓢ ꓔꓯ ꓪꓽ ꓘꓴˍ ꓕꓯ ꓮ ꓡꓲ ꓒꓬꓱꓼ ꓡ꓿ ꓪꓴ-ꓢ ꓠꓬ ꓟꓴꓽ ꓗꓪ ꓝꓲ ꓓꓴ ꓝꓲ ꓩꓴ ꓡ ꓢꓲ ꓠꓲ ꓒꓲ-ꓕꓱ ꓔꓬ ꓗꓪ ꓛꓲ ꓡꓳ꓿ ꓖꓳ ꓢꓲ ꓠꓲ ꓮꓸ ꓔꓳꓸ ꓥ ꓟꓲ ꓡꓯꓸ ꓩꓴ ꓡꓳ꓿ ꓖꓳ ꓕꓯ ꓠꓬ ꓒꓲ-ꓕꓱ ꓔꓴ ꓐꓱ ꓕꓱ ꓚꓵ ꓚꓵ ꓐꓯ ꓠꓽ ꓔꓲ ꓛꓱꓼ ꓡꓰ ꓟꓯꓼ ꓔꓲ ꓛꓱꓼ ꓡꓰ ꓟꓯꓼ ꓔꓲ ꓛꓱꓼ ꓡꓰ ꓟꓯꓼ ꓒ ꓟ ꓞꓳ ꓔꓲ ꓔ ꓔꓲ ꓛꓱꓼ ꓡꓰ ꓟꓯꓼ ꓟ ꓞꓳ ꓔꓲ ꓔ꓿ ꓖꓳ ꓡꓱ ꓟꓲ ꓒꓲ-ꓕꓱ ꓔꓯ ꓠꓴ ꓔꓴ ꓐꓯ ꓓ ꓮ ꓞ ꓫꓱꓼ ꓔꓯ ꓗꓪ ꓫꓱꓼ ꓗꓷ ꓡꓰ ꓕꓱ ꓠꓴ ꓐꓱ ꓞꓶꓽ ꓪ ꓡ ꓟ ꓠꓲ ꓞꓹ ꓖꓪ ꓐꓱ ꓕꓱ ꓗꓪ ꓕꓲ ꓚ ꓕꓲ ꓚ ꓐꓱ ꓓꓴꓽ ꓥ ꓟꓲ ꓕꓲ ꓚ ꓗꓸ ꓘꓶꓽ ꓕꓲ ꓚ ꓕꓲ ꓚ ꓕꓲ ꓚ ꓛꓲ ꓕꓯ ꓖꓪ ꓬꓲ ꓐꓽ ꓗꓪ ꓛꓲ ꓕꓯ ꓠꓬ ꓟꓴꓽ ꓗꓪ ꓝꓲ ꓓꓴ ꓥ ꓟꓲ ꓕꓯ ꓡꓯꓼ ꓧꓹ ꓙꓰ ꓢꓲ ꓠꓲ ꓒꓲ-ꓕꓱ ꓠꓬ ꓬꓲ ꓛꓳꓽ ꓒꓯꓼ ꓐꓴ ꓔꓬ ꓗꓪ ꓙꓰˍ ꓥ ꓕꓱ ꓡꓱ ꓐꓯˍ꓿ ꓖꓳ ꓕꓲ ꓗꓪ ꓬꓲꓼ ꓤ ꓠꓬꓲ ꓤ ꓐꓴ ꓕꓲ ꓗꓪ ꓡꓳꓸ ꓠꓬꓲ ꓕꓯ ꓮꓸ ꓫꓵ ꓕꓲ ꓟ ꓡꓳꓸ ꓟꓳˍ ꓐꓯ ꓕꓯ ꓠꓬ ꓪꓴ-ꓢ ꓠꓬ ꓣꓱꓽ ꓬꓯꓼˍ ꓟ ꓝꓲꓸ ꓗꓪ ꓕꓱ ꓡꓱ ꓐꓰ ꓝꓲ ꓩꓴ ꓡ ꓟ ꓮꓸ ꓫꓵ ꓑꓶꓸ ꓓꓴ ꓙꓲ-ꓢꓴ ꓢꓲ ꓤ ꓐꓴ ꓠꓲꓹ ꓡꓱꓸ ꓡꓱꓸ ꓐꓰ ꓪꓴ-ꓢ ꓔꓯ ꓪꓽ ꓘꓴˍ ꓟ ꓑꓶꓸ ꓓꓴ ꓥ ꓡꓳ ꓐꓰ ꓣꓳ ꓕꓱ ꓡꓱ ꓢꓷꓸ ꓪ ꓓꓻˍ ꓡꓳ꓿ ꓖꓳ ꓡꓱ ꓠꓬꓲ ꓬꓲꓼ ꓤ ꓠꓬꓲ ꓤ ꓐꓴ ꓕꓲ ꓧꓪꓹ ꓧꓪ ꓣꓳ ꓜꓶꓻ ꓠꓯꓸꓼ ꓗꓪ ꓥ ꓟꓲ ꓘꓶꓻ ꓡꓶꓽ ꓓꓴ ꓫꓵꓽ ꓪꓴ ꓡꓽ ꓪꓴ ꓜꓻ ꓠꓬꓲ ꓓꓴ ꓙꓽ ꓫꓸ ꓓꓴ ꓟꓬ ꓑꓬ ꓓꓴ ꓣꓳ ꓠꓯꓸꓼ ꓗꓪ ꓔꓳꓹ ꓜꓳˍ꓿ ꓖꓳ ꓛꓱ ꓔꓶꓽ ꓬꓰ ꓐꓯ ꓡꓽ ꓟ ꓟ ꓟꓳꓻ ꓪ ꓙꓱꓽ ꓛꓱ ꓫꓱꓸ ꓬꓰ ꓟ ꓙꓰ ꓡꓳ ꓫꓱ ꓐꓯ ꓮꓽ ꓘꓹ ꓓꓽ ꓟ ꓗꓪ ꓢꓯꓸ ꓟ ꓔꓲꓹ ꓪ ꓫꓵꓽ ꓐꓯ ꓟꓽ ꓠ꓿ ꓣꓳ ꓜꓶꓻ ꓠꓯꓸꓼ ꓗꓪ ꓕꓲ ꓧꓪꓹ ꓧꓪ ꓡꓱ ꓖꓶ ꓡꓱ ꓟꓽ ꓠ꓿ ꓠꓲꓹ ꓟ ꓡꓰ ꓮꓽ ꓙꓵ ꓗꓷ ꓡꓰ ꓖꓳ ꓫꓵꓽ ꓕꓲ ꓧꓪꓹ ꓧꓪ ꓣꓳ ꓜꓶꓻ ꓠꓯꓸꓼ ꓗꓪ ꓪꓴꓸ ꓠꓶꓸ ꓚꓳ ꓟꓽ ꓠ ꓪ ꓫꓵꓽ ꓣꓳ ꓜꓶꓻ ꓠꓯꓸꓼ ꓗꓪ ꓕꓲ ꓧꓪꓹ ꓧꓪ ꓔꓳꓹ ꓜꓳˍ꓿ ꓖꓳ ꓡꓱ ꓥ ꓟꓲ ꓕꓲ ꓘꓳ ꓡꓱ ꓕꓳ ꓕꓳ 10 ꓕꓱ 13 ꓝꓲꓸ ꓗꓪ ꓠꓬꓲ ꓪꓴ-ꓢ ꓠꓬꓲ ꓣꓳ ꓔꓯ ꓬꓲ ꓚꓱꓹ ꓙꓽ ꓖꓶˍ ꓡꓳ ꓕꓱ ꓡꓱ ꓐꓯˍ꓿ ꓬꓲꓼ ꓤ ꓠꓬꓲ ꓤ ꓐꓴ ꓪꓴ-ꓢ ꓠꓬꓲ ꓣꓳ ꓔꓯ ꓮ ꓡꓲ ꓥ ꓟꓲ ꓬꓲ ꓚꓱꓹ ꓙꓽ ꓖꓶ ꓢꓴ ꓥ ꓐꓯˍ ꓟ ꓑꓶꓸ ꓓꓴ ꓪꓴ-ꓢ ꓠꓬꓲ ꓣꓳ ꓔꓯ ꓟꓽ ꓟꓲ ꓡꓰˍ ꓐꓷ ꓥ꓿ ꓢꓪ ꓠꓬꓲ ꓕꓲ ꓗꓹ ꓕꓲ ꓧꓪꓹ ꓝꓲ ꓓꓴ ꓒꓳ-ꓡꓳ ꓥ ꓟꓲ ꓬꓲ ꓔꓯ ꓠꓻ ꓓꓴ ꓕꓲ ꓟ ꓙꓳˍ ꓐꓷ꓿ ꓠꓻ ꓓꓴ ꓕꓲ ꓟ ꓙꓳˍ ꓟ ꓑꓶꓸ ꓓꓴ ꓪꓴ-ꓢꓺꓳ꓾ ꓠꓴ ꓠꓲꓹ ꓡ ꓡꓰ ꓙꓳˍ ꓠꓬ ꓫꓬꓹ ꓡ ꓟ ꓢ ꓧꓪꓸ ꓪꓽ ꓘꓴ ꓥ ꓟꓲ ꓮꓸ ꓫꓵ ꓖꓶ ꓬꓲ ꓐꓶꓽ ꓓꓻ ꓡ ꓫꓵ ꓖꓶ ꓟꓽ ꓟꓳˍ ꓐꓯˍ꓿ 2 ꓘꓳ-ꓡꓲ-ꓕꓴ ꓕꓳ 12 ꓕꓱ 8 ꓝꓲꓸ ꓐꓰ 10 ꓝꓲꓸ ꓗꓪ ꓕꓱ ꓡꓱ ꓐꓳ ꓔ꓿ ꓕꓲ ꓘꓶꓽ ꓐꓯˍ ꓟ ꓠꓬ ꓥꓪ ꓣꓱꓽ ꓛꓰ ꓠꓬ ꓠꓴ ꓐꓱ ꓶ ꓡꓳˍ ꓥ ꓕꓱ ꓡꓱ ꓐꓯ ꓖꓶ ꓡ꓿ ꓗꓷ ꓟ ꓐꓴ ꓠꓴ ꓥ ꓝꓲˍ ꓐꓯ ꓢꓲ ꓬꓲ ꓠꓹ ꓟꓲ ꓪꓴ-ꓢ ꓐꓱ ꓶ ꓕꓱ ꓡꓱ ꓐꓰ ꓡꓳꓹ ꓬꓲ ꓗꓪ ꓛꓲ ꓟꓲꓽ ꓬꓰ ꓗꓷ ꓟ ꓥꓳ ꓥ꓿ ꓖꓳ ꓡꓱ ꓠꓬꓲ ꓒꓳ-ꓡꓳ ꓠꓯꓸꓼ ꓗꓪ ꓣꓱꓽ ꓟꓽ ꓡꓳꓻˍ ꓟ ꓔꓳꓹ ꓜꓳꓽˍ꓾ ꓗꓸ ꓧꓪ ꓟ ꓔꓳꓹ ꓜꓳꓽˍ꓾ ꓠꓻ ꓓꓴ ꓔꓳꓹ ꓜꓳꓽˍ꓾ ꓫꓸ ꓔꓳ ꓓꓴ ꓔꓳꓹ ꓜꓳꓽˍ꓾ ꓠꓲꓹ ꓫꓸ ꓟꓬ ꓫꓵ ꓓꓴ ꓔꓳꓹ ꓜꓳꓽ ꓥ ꓟꓲ ꓢꓲ ꓒꓽ ꓠꓬ ꓬꓲ ꓔꓯ ꓢꓯꓼ ꓙꓳ ꓢꓲ ꓠꓲ ꓡꓳꓹ ꓬꓲ ꓗꓪ ꓛꓲ ꓬꓲ ꓟꓲꓽ ꓬꓰˍ ꓟ ꓥꓳ꓿ ꓕꓲ ꓧꓪꓹ ꓙꓳˍ ꓕꓯ ꓢꓲ ꓒꓽ ꓬꓰ-ꓢꓴ ꓔꓬ ꓗꓪ ꓡ ꓞꓳ ꓕꓲ ꓣꓳ ꓝꓲ ꓩꓴ ꓡ ꓢꓲ ꓠꓲ ꓬꓰ-ꓢꓴ ꓠꓴ ꓠꓲꓹ ꓠꓵˍ ꓟ ꓛꓳꓽ ꓒꓯꓹ ꓡ-ꓢ-ꓣꓴ ꓠꓬ ꓠꓻ ꓔꓬ ꓟ ꓐꓯ ꓡꓳ꓿ ꓟ-ꓕ ꓐꓰ ꓟ-ꓡꓲ ꓣꓱꓽ ꓬꓯꓼ ꓟ ꓠꓬ ꓡ-ꓢ-ꓣꓴ ꓠꓻ ꓔꓬ ꓟ ꓗꓪ ꓐꓰ ꓫꓬꓹ ꓖꓶ ꓢꓲ ꓓꓻ ꓡꓰ ꓠꓹ ꓟ ꓔꓯ ꓣꓱꓽ ꓬꓯꓼ꓿ ꓖꓳ ꓡꓱ ꓟꓲ ꓢꓲ ꓒꓽ ꓬꓰ-ꓢꓴ ꓕꓲ ꓠꓬꓲ ꓖꓶ ꓟꓽ ꓙꓰ꓾ ꓠꓬꓲꓽ ꓠꓬꓲ ꓖꓶ ꓟꓽ ꓙꓰ꓾ ꓢ ꓠꓬꓲ ꓖꓶ ꓟꓽ ꓙꓰ꓾ ꓡꓲ ꓠꓬꓲ ꓓꓽ ꓢꓪꓸ ꓬꓲ ꓔꓱꓹ ꓖꓴ ꓐꓴ ꓡꓲ ꓜꓴ ꓘꓳꓽ ꓑꓲꓺ ꓐꓷ꓿ ꓡꓲ ꓠꓬꓲ ꓗ ꓠꓯꓸ ꓢꓲ ꓒꓽ ꓬꓰ-ꓢꓴ ꓙꓳˍ ꓛꓲ ꓣꓳ꓿ ꓖꓳ ꓕꓯ ꓠꓬ ꓟ-ꓡꓲ ꓟ-ꓕ ꓠꓽ ꓤ ꓟꓶ ꓤ ꓘꓶꓽ ꓠꓯꓹ ꓔꓯ ꓟꓷꓽ ꓠꓷꓹ ꓠꓯꓹ ꓔꓯ ꓟꓬ ꓥ꓿ ꓙꓬ ꓤ ꓙꓽ ꓙꓬ ꓙ ꓡꓰ ꓕꓱ ꓡꓰ ꓟꓽ ꓢꓷ ꓥ꓿ ꓢꓲ ꓒꓽ ꓬꓰ-ꓢꓴ ꓠꓴ ꓔꓲ ꓗꓪ ꓔꓬ ꓐꓯ ꓥꓪ ꓠꓬꓲ ꓤ ꓠꓽ ꓟꓽ ꓫꓵ ꓡꓳ ꓫꓵ ꓥꓳ ꓐꓯꓳ꓿ ꓮ ꓡꓲ ꓗꓷ ꓡꓰꓳ꓿ ꓠꓴ ꓪꓴ-ꓢ ꓢꓲ ꓒꓽ ꓪꓽ ꓠꓬꓲˍ ꓟ ꓔꓯ ꓠꓴ ꓢꓷꓸ ꓠꓲꓹ ꓫꓵ ꓠꓬꓲꓸ ꓟꓲ ꓠꓴ ꓙꓲˍ ꓠꓬ ꓪꓴ-ꓢ ꓪꓽ ꓠꓬꓲˍ ꓟ ꓔꓯ ꓠꓴ ꓟꓳꓻ ꓪ ꓥꓳ ꓐꓯ꓿ ꓡꓳꓹ ꓬꓰˍ ꓟ ꓦꓬꓼ ꓠꓬꓲ ꓗꓪ ꓢꓯꓸ ꓡ ꓟ ꓥꓪ ꓠꓴꓽˍ ꓟꓲ ꓙꓲˍ ꓠꓯ ꓖꓯ꓿ ꓖꓳ ꓡꓱ ꓟꓬ ꓟ ꓡꓲ ꓠꓬꓲ ꓙꓳ ꓡꓯ ꓛꓲ ꓛꓲ ꓖꓳ ꓡꓯ ꓐꓯ ꓡꓯ꓿ ꓢꓲ ꓒꓽ ꓬꓰ-ꓢꓴ ꓠꓬ ꓪꓽ ꓠꓬꓲ ꓠꓬꓲˍ ꓡꓰ ꓡ-ꓢ-ꓣꓴ ꓔꓯ ꓘꓳ ꓖꓶ ꓕꓯ ꓠꓬ ꓡ-ꓢ-ꓣꓴ ꓠꓬ ꓫꓵꓻ ꓗꓪ ꓐꓰ ꓢꓯꓸ ꓡꓳ꓿ ꓡ ꓞꓳ ꓠꓬ ꓒꓬꓱꓼ ꓡ ꓟ ꓫꓵꓽ ꓪꓴ ꓠꓬ ꓠꓲꓹ ꓞꓹ ꓔꓲ ꓓꓻ ꓡꓰ ꓠꓲꓹ ꓫꓵˍ ꓥ꓿ ꓒꓬꓱꓼ ꓡ ꓟ ꓫꓵꓽ ꓪꓴ ꓔꓳꓹ ꓜꓲ ꓠꓲꓹ ꓞꓹ ꓔꓲ ꓠꓬ ꓮ ꓡꓲ ꓥ ꓟꓲ ꓫꓵꓽ ꓪꓴ ꓕꓱ ꓟ ꓫꓵꓻ ꓡꓰ ꓠꓲꓹ ꓫꓵˍ ꓕꓲ ꓑꓹ ꓛꓲ ꓟꓶ ꓗꓴꓸ ꓫꓬꓼ ꓡꓰ ꓝꓲ ꓠꓲꓹ ꓫꓵˍ꓿ ꓖꓳ ꓡꓱ ꓟꓲ ꓪꓴ-ꓢ ꓠꓽ ꓬꓲ ꓝꓲꓸ ꓗꓪ ꓟꓲꓽ ꓬꓰ ꓔꓬ ꓥ꓿ ꓖꓳ ꓡꓱ ꓠꓬꓲ ꓣꓳ ꓕꓲ ꓒꓳꓹ ꓗꓪ ꓠꓬ ꓪꓴ-ꓢ ꓔꓯ ꓪꓽ ꓘꓴ ꓠꓹ ꓟ ꓮꓽ ꓘꓶꓸ ꓣꓴ ꓚꓲˍ ꓟ ꓕꓱ ꓡꓱ ꓙꓳˍ ꓥ꓿ ꓙꓲ-ꓢꓴ ꓢꓲ ꓤ ꓐꓴ ꓠꓬ ꓒꓲ-ꓕꓱ ꓐꓱ ꓶ ꓥ ꓟꓲ ꓠꓱꓸ ꓡꓱꓸ ꓡꓰ ꓪꓽ ꓘꓴˍ ꓟ ꓑꓶꓸ ꓓꓴ ꓪꓴ-ꓢ ꓡꓰ ꓟꓴꓽ ꓗꓪ ꓝꓲ ꓓꓴ ꓝꓲ ꓩꓴ ꓡ ꓢꓲ ꓒꓲ-ꓕꓱ ꓔꓯ ꓟꓲ ꓚꓱꓹ ꓙ ꓗꓷˍ ꓡꓳ꓿ ꓖꓳ ꓡꓱ ꓕꓲ ꓗꓪ ꓐꓰ ꓣꓳ ꓐꓱ ꓶ ꓢꓳ ꓣꓳ ꓓꓴ ꓠꓬꓲꓽ ꓘꓶꓽ ꓙꓳˍ꓿ ꓬꓲ ꓪꓴꓸ ꓕꓲ ꓫꓵꓽ ꓠꓬꓹ ꓫꓵꓽ ꓥ ꓐꓯ ꓕꓯ ꓠꓬ ꓪꓴ-ꓢ ꓠꓬ ꓢꓰꓸ ꓔꓬ ꓟ ꓪꓴ-ꓢ ꓥ ꓡꓳ ꓐꓯˍ ꓟ ꓣꓳ ꓙꓲ ꓓꓻ ꓥ꓿ ꓬꓲꓼ ꓤ ꓠꓬꓲ ꓤ ꓐꓴ ꓠꓬꓲ ꓘꓶꓻ ꓕꓲ ꓘꓶꓻ ꓗꓪ ꓠꓬ ꓪꓴ-ꓢ ꓠꓬ ꓣꓳ ꓣꓱꓽ ꓣꓱꓽˍ ꓟ ꓝꓲꓸ ꓗꓪ ꓓꓽ ꓔꓳꓹ ꓖꓶ ꓢꓴ ꓥ꓿ ꓣꓳ ꓣꓱꓽ ꓣꓱꓽˍ ꓟ ꓝꓲꓸ ꓗꓪ ꓓꓽ ꓔꓳꓹ ꓖꓶ ꓢꓴ ꓥ꓿ ꓟꓲ ꓠꓯ ꓗꓪ ꓟ ꓢꓲˍ ꓡꓰ ꓐꓰ ꓖꓶ ꓟꓽ ꓗꓹ ꓐꓷ꓿ ꓟꓴꓽ ꓖꓪ ꓕꓳ ꓶ 115 ꓕꓱ 4 ꓝꓲꓸ ꓟꓲ 8 ꓝꓲꓸ ꓗꓪ ꓡꓳꓸ ꓠꓬꓲ ꓔꓯ ꓟꓲ ꓠꓯ ꓗꓪ ꓟ ꓢꓲ ꓠꓬ ꓬꓲ ꓟꓬ ꓢꓶꓽ ꓡꓳꓸ ꓡꓳꓸ ꓔ ꓖꓶ ꓟꓽ ꓟꓳˍ ꓙꓳ ꓕꓰ ꓮ ꓠꓸ ꓑꓳ ꓖꓪ ꓡꓰꓳ ꓕꓳ ꓡ ꓠꓸ ꓑꓳˍ ꓡꓰ ꓔ ꓖꓶ ꓟꓽ ꓑ ꓙꓽ ꓙꓳ꓿ ꓬꓲ ꓟꓷꓽ ꓠꓷꓹ ꓠꓽ ꓕꓱ ꓪꓴꓻ ꓬꓲ ꓔ ꓥ ꓟꓲ ꓕꓱ ꓟꓽ ꓗꓴꓸ ꓙꓳ꓿ ꓬꓲ ꓡꓯꓼ ꓒꓯꓹ ꓙꓳˍ ꓟꓲ ꓥꓪ ꓤ ꓐꓯ ꓕꓱ ꓫꓱꓹ ꓟꓽ ꓗꓴꓸ ꓙꓳ꓿ ꓬꓲ ꓛꓲ ꓒꓯꓹ ꓙꓳˍ ꓟꓲ ꓫꓱꓽ ꓟꓽ ꓗꓴꓸ ꓙꓳ꓿ ꓟꓲ ꓠꓯ ꓗꓪ ꓟ ꓢꓲ ꓠꓬ ꓕꓱ ꓡꓱ ꓗꓹ꓿ ꓖꓳ ꓡꓱˍ ꓟꓲ ꓣꓳ ꓦ ꓡꓱ ꓔꓬ ꓟ ꓣꓳ ꓪꓴꓸ ꓓꓵ ꓕꓱ ꓔꓬ ꓟ ꓪꓴ-ꓢ ꓠꓬ ꓖꓳ ꓡꓱ ꓟꓽ ꓥ꓿ ꓮ ꓐꓽꓳ ꓐꓯ ꓠꓬ ꓠꓬꓲ ꓢꓶꓽ ꓟ ꓗ ꓡ ꓡ ꓟ ꓡ ꓟ ꓠꓬꓲ ꓢꓶꓽ ꓡꓰ ꓮ ꓠꓯ ꓣꓳ ꓔꓯ ꓬꓲꓻ ꓙ ꓠꓹ ꓟ ꓮ ꓡꓲ ꓮ ꓡꓲ ꓪꓴ-ꓢ ꓙꓽ ꓖꓶ ꓔꓬ ꓣꓳ ꓢꓷꓸ ꓖꓴ ꓓꓻ ꓗꓹ꓿ ꓕꓲ ꓣꓳ ꓟ ꓓꓰꓽ ꓡꓰ ꓠꓲ ꓥꓪ ꓜꓽꓳ ꓮ ꓐꓽ ꓠꓽ ꓙꓽ ꓖꓶ ꓔꓬ ꓥꓳ ꓐꓯˍ ꓟ ꓫꓱ ꓫꓱ ꓔꓳ ꓡꓯ ꓟ ꓥ꓿ ꓣꓱꓽ ꓬꓯꓼˍ ꓟ ꓝꓲꓸ ꓗꓪ ꓪꓴ-ꓢ ꓠꓬ ꓣꓳ ꓔꓯ ꓖꓶ ꓢꓴ ꓥ꓿ ꓪꓴ-ꓢ ꓠꓬ ꓣꓳ ꓔꓯ ꓮ ꓕꓯˍ ꓟꓲ ꓓꓽ ꓔꓳꓹ ꓖꓶ ꓐ ꓡ ꓟ ꓪꓴ-ꓢ ꓥ꓿ ꓖꓳ ꓡꓱ ꓟ ꓑꓶꓸ ꓓꓴ ꓣꓱꓽ ꓙ ꓠꓬꓲ ꓙ ꓐꓴ ꓣꓳ ꓟꓲ ꓠꓯ ꓗꓪ ꓢꓯꓸ ꓔꓯ ꓕꓯ ꓢꓯꓼ ꓐꓽˍ ꓟ ꓶꓻ ꓡꓲꓽˍ ꓟ ꓬꓲ ꓚꓱꓹ ꓞꓲꓽ ꓡꓰˍ ꓟ ꓡꓰ ꓐꓰ ꓗꓹ ꓟꓲ ꓣꓳ ꓠꓬ ꓠꓲꓹ ꓟ ꓕꓽ ꓙꓰ ꓡꓰ ꓝꓲ ꓡꓯ꓿ ꓪꓴ-ꓢ ꓠꓬ ꓣꓳ ꓪꓽ ꓘꓴ ꓘꓶꓽ ꓔꓯ ꓓꓽ ꓔꓳꓹ ꓖꓶ ꓐ ꓡ ꓟ ꓪꓴ-ꓢ ꓥꓳ ꓥ꓿ ꓠꓬꓲꓸ ꓟꓲ ꓫꓸ ꓕꓱ ꓓꓴ ꓟ ꓥ ꓢꓲ ꓚꓰꓸ ꓐꓯ ꓢꓴ ꓙꓳˍ꓾ ꓕꓯ ꓡꓯ ꓩꓴ ꓐꓯ ꓢꓴ ꓙꓳˍ꓿ ꓮ ꓟꓶ ꓫꓸ ꓕꓱ ꓓꓴ ꓢꓲ ꓚꓰꓸ ꓕꓯ ꓡꓯ ꓩꓴ ꓕꓱ ꓟ ꓐꓰ ꓔꓯꓹ ꓫꓵ ꓔꓱꓹ ꓠꓬꓲˍ ꓟ ꓥ TV ꓕꓱ ꓟ ꓠꓬ ꓔꓱ ꓗꓪ ꓛꓲ ꓙꓳ ꓡꓳ ꓫꓵꓽ ꓟꓵꓽ ꓪꓴꓽ ꓙꓳ ꓐꓶ ꓦ ꓠꓴ ꓟꓵꓽ ꓪꓴꓽ ꓗꓪ ꓮ ꓡꓲ ꓐꓯ ꓟꓵꓽ ꓪꓴꓽ ꓗꓪ ꓬꓲ ꓪꓽ ꓕꓱ ꓡꓱ ꓐꓰ ꓙꓽ ꓐꓶ ꓦ ꓟ ꓗꓪ ꓙꓳ ꓟꓲ ꓛꓬ ꓗꓪ ꓕꓲ ꓚ ꓖꓶ ꓪꓴꓽ ꓠꓬꓲ ꓠꓬꓲ ꓕꓲ ꓚ ꓕꓱ ꓡꓱ ꓬꓯꓼ ꓡ ꓢꓲ ꓣꓳ ꓫꓸ ꓕꓱ ꓠꓹ ꓪꓴꓽ ꓫꓬ ꓟ ꓔꓱ ꓗꓪ ꓔꓳꓼ ꓕꓱ ꓡꓱ ꓙꓰ ꓪꓴꓽ ꓫꓵꓽ ꓟ ꓥ ꓟ ꓣꓱꓽ ꓠꓬꓲ ꓒ ꓫꓸ ꓕꓱ ꓠꓬ ꓠꓬ ꓟꓵꓽ ꓪꓴꓽ ꓗꓷ ꓡꓯ ꓙꓰ ꓢꓲ ꓠꓲ ꓕ ꓑꓳꓸ ꓔꓷꓹ ꓡ ꓢꓲ ꓣꓳ ꓕꓱ ꓡꓱ ꓫꓸ ꓕꓱ ꓡꓯꓽ ꓘꓳ ꓫꓵꓽ ꓥ ꓕꓱ ꓡꓱ ꓗꓹ ꓫꓵꓽ ꓥꓳ ꓥ꓿ ꓟꓲ ꓠꓯ ꓗꓪ ꓟ ꓶꓻ ꓤ ꓬꓲ ꓫꓵꓽ ꓙꓰ ꓕꓱ ꓡꓱ ꓗꓹ ꓟꓵꓽ ꓪꓴꓽ ꓗꓪ ꓕꓱ ꓡꓱ ꓐꓰ ꓗꓶ ꓔ ꓟ ꓑꓶꓸ ꓓꓴ ꓣꓳ ꓕꓱ ꓡꓱ ꓫꓸ ꓕꓱ ꓐ ꓡ꓿ ꓖꓳ ꓡꓱˍ ꓟꓲ ꓪꓴ-ꓢ ꓠꓽ ꓖꓳ ꓡꓱ ꓟꓽ ꓥ꓿ ꓪꓴ-ꓢ ꓠꓬ ꓔꓱꓹ ꓔꓱꓹꓼ ꓐꓰ ꓣꓳ ꓬꓲ ꓔꓯ ꓫꓸ ꓕꓱ ꓐ ꓡ ꓡꓳ ꓥ꓿ ꓪꓴ-ꓢ ꓠꓬ ꓣꓳ ꓔꓯ ꓠꓲꓹ ꓠꓵ ꓢꓴ ꓥꓳ ꓥ꓿ ꓣꓳ ꓪꓽ ꓘꓴ ꓶ ꓓꓰꓽ ꓘꓶꓽ ꓔꓯ ꓬꓲ ꓠꓬ ꓟꓽ ꓠ ꓠꓹ ꓖꓶ ꓐꓰ ꓬꓲ ꓟꓽ ꓬꓰ ꓥ꓿ ꓬꓲ ꓠꓸ ꓑꓳˍ ꓟꓲ ꓟꓽ ꓞꓲꓽ ꓔꓬ꓿ ꓪꓴ-ꓢ ꓠꓬ ꓮꓸ ꓫꓵ ꓔꓬ ꓟꓲ ꓢꓷꓸˍ꓾ ꓮ ꓡꓲ ꓗꓪˍ ꓟꓲ ꓟꓳꓻˍ ꓟ ꓪꓴ-ꓢ ꓥꓳ꓿ ꓖꓳ ꓡꓱ ꓠꓬꓲ ꓕꓱ ꓘꓶꓸ ꓛꓲ ꓦ ꓡꓱ ꓐꓳ ꓓꓻˍ ꓟ ꓣꓳ ꓕꓲ ꓣꓳ ꓙꓳˍ ꓟ ꓑꓶꓸ ꓓꓴ ꓬꓲꓼ ꓤ ꓠꓬꓲ ꓤ ꓐꓴ ꓣꓳ ꓪꓽ ꓘꓴˍ ꓟ ꓗꓪ ꓠꓲꓹ ꓟ ꓕꓽ ꓐꓬ ꓡꓯ ꓝꓲ ꓡꓯ꓿ ꓠꓬꓲꓸ ꓟꓲ ꓛꓲˍ ꓬꓲ ꓣꓱꓽ ꓟꓽ ꓣꓱꓽ ꓡ ꓟꓲ ꓠꓲꓹ ꓟ ꓕꓽ ꓐꓬ ꓡꓯ ꓝꓲ ꓥ꓿ ꓠꓬꓲꓸ ꓟꓲ ꓛꓲˍ ꓬꓲ ꓢꓶꓽ ꓟꓽ ꓓꓱꓼ ꓡ ꓖꓶ ꓠꓲꓹ ꓟ ꓕꓽ ꓐꓬ ꓡꓯ ꓝꓲ ꓥ꓿ ꓠꓬꓲꓸ ꓟꓲ ꓛꓲˍ ꓡꓰ ꓥ ꓢꓲ ꓚꓬꓹ ꓟꓽ ꓠ ꓠꓹ ꓐꓯ ꓖꓶ ꓠꓲꓹ ꓟ ꓕꓽ ꓐꓬ ꓡꓯ ꓝꓲ꓿ ꓙꓵꓻ ꓠꓲꓹ ꓗꓪ ꓐꓰ ꓪꓽ ꓘꓴˍ ꓟ ꓗꓪ ꓐꓰ ꓪꓴ-ꓢ ꓡꓰ ꓓꓽ ꓔꓳꓹ ꓖꓶ ꓡ ꓟ ꓠꓬꓲꓸ ꓟꓲ ꓚ ꓟꓲꓽ ꓗꓪ ꓐꓯ ꓐꓯ ꓖꓴ ꓟꓽ ꓓ꓿ ꓢꓲ ꓫꓬ ꓕꓳ ꓗꓪ ꓟꓲ ꓐꓯ ꓐꓯ ꓖꓴ ꓟꓽ ꓕꓱ ꓡꓱ ꓗꓹ ꓥ꓿ ꓖꓳ ꓡꓱ ꓠꓬꓲ ꓣꓳ ꓐꓹ ꓐ ꓪꓴ-ꓢ ꓠꓬꓲ ꓞꓳ ꓫꓵꓽ ꓥ ꓕ ꓑꓳꓸ ꓔꓯ ꓣꓳ ꓪꓽ ꓘꓴ ꓘꓶꓽ ꓔꓯ ꓠ ꓠꓹ ꓖꓶ ꓙ ꓐ ꓡ ꓟ ꓪꓴ-ꓢ ꓥ ꓐꓯˍ ꓟ ꓠꓲꓹ ꓟ ꓪꓴꓽ ꓓ ꓟ ꓪꓴ-ꓢ ꓕꓲ ꓣꓳ ꓙꓳˍ ꓥ ꓐꓯˍ ꓟ ꓣꓳ ꓪꓴ-ꓢ ꓐꓯ ꓘꓶ ꓕꓱ ꓡꓱ ꓫꓵꓽ ꓗꓪ ꓐꓰ ꓣꓳ ꓠꓲꓹ ꓟ ꓗꓴ ꓖꓶ ꓢꓲ ꓕꓲ ꓟ ꓛꓳꓽ ꓕꓲ ꓟ ꓪꓽ ꓘꓴ ꓙ ꓡꓯꓽ ꓘꓳˍ ꓟ ꓐꓰ ꓟꓽ ꓦ ꓡꓱ ꓢꓴ ꓐꓱ ꓪꓽ ꓘꓴ ꓙˍ ꓟ ꓐꓰ ꓪꓴ-ꓢ ꓟꓲꓽ ꓣꓱꓽ ꓢꓴ ꓪꓽ ꓘꓴ ꓐꓱ ꓪꓽ ꓘꓴ ꓙˍ ꓟ ꓐꓰ ꓠꓬꓲꓸ ꓟꓲ ꓠꓻ ꓫꓵꓽ ꓠꓻ ꓙꓰ ꓕꓲ ꓟꓲ ꓠꓯ ꓢꓴ ꓔꓬ ꓟ ꓐꓱ ꓪꓽ ꓘꓴˍ ꓟ ꓗꓪ ꓣꓳ ꓬꓲ ꓡꓯ꓿ ꓪꓽ ꓘꓴˍ ꓟ ꓗꓪ ꓐꓰ ꓪꓴꓸ ꓔꓴ ꓢꓲ ꓣꓳ ꓠꓬ ꓪꓽ ꓘꓴˍ ꓟ ꓗꓪ ꓐꓰ ꓡꓳꓹ ꓙꓰ ꓠ ꓔ ꓪ ꓫꓵꓽ ꓥꓳ꓿ ꓣꓳ ꓠꓬ ꓕꓱ ꓡꓱ ꓥꓳ ꓠꓲꓸ ꓐꓯ ꓠꓱ ꓙꓰ ꓣꓳ ꓬꓲ ꓚꓱꓹ ꓟꓽ ꓙꓳ꓿ ꓟꓲ ꓠꓯ ꓕꓱ ꓟ ꓗꓪ ꓠꓬ ꓮꓸ ꓫꓵ ꓥ ꓟꓲ ꓡꓳꓹ ꓬꓰ ꓖꓴ꓿ ꓖꓳ ꓡꓱ ꓟꓲ ꓠꓯ ꓞꓲꓼ ꓕꓱ ꓟ ꓡꓯꓸ ꓧꓪ ꓟꓶ ꓟꓶ ꓠꓬꓲ ꓟꓲ ꓕꓱ ꓡꓱ ꓗꓹ ꓐꓷ꓿ ꓖꓳ ꓡꓱ ꓟꓲ ꓪꓴ-ꓢ ꓕꓲ ꓚꓴ ꓗꓪ ꓐꓰ ꓣꓳ ꓔꓯ ꓓꓽ ꓔꓳꓹ ꓖꓶ ꓡ ꓟ ꓬꓲ ꓝꓲꓸ ꓙꓳˍ ꓥ꓿ ꓖꓳ ꓟ ꓐꓳ ꓓꓴ ꓪꓴ-ꓢ ꓠꓬ ꓓꓽ ꓔꓳꓹ ꓖꓶ ꓐ ꓡ ꓟ ꓪꓴ-ꓢ ꓥ ꓐꓯˍ ꓟ ꓣꓳ ꓕꓲ ꓣꓳ ꓡꓰ ꓕꓲ ꓣꓳ ꓕꓽ ꓟꓲ ꓡꓰ ꓕꓽ ꓟꓲ ꓡꓰ ꓝꓲ ꓐꓰ ꓟꓸ ꓟꓲ ꓗꓪ ꓐꓰ ꓕꓲ ꓖ ꓕꓲ ꓘꓶꓽ ꓢꓯꓼ ꓖꓶˍ ꓟ ꓕꓲ ꓗꓪ ꓛꓲ ꓥꓳ꓿ ꓪꓽ ꓘꓴ ꓓꓴ ꓥꓳ꓿ ꓢꓯꓸ ꓔꓬ ꓟ ꓪꓴ-ꓢ ꓠꓴ ꓐꓯ ꓘꓶꓽ ꓕꓲ ꓖ ꓕꓲ ꓘꓶꓽ ꓢꓳ ꓗꓷˍ ꓟ ꓥꓪ ꓠꓴꓽ ꓜꓲꓻ ꓗꓪ ꓬꓰ ꓙ ꓓꓴ ꓒꓬꓱꓼ ꓡ ꓝꓲ꓿ ꓥꓪ ꓠꓴꓽ ꓠꓬꓲꓸ ꓟꓲ ꓛꓲˍ ꓓꓽ ꓔꓳꓹ ꓘꓶꓽ ꓟꓽ ꓟꓶˍ ꓟꓲ ꓠꓲꓹ ꓟ ꓕꓽ ꓙꓰ ꓡꓰ ꓝꓲ꓿ ꓥꓪ ꓠꓴꓽ ꓠꓬ ꓠꓬꓲꓸ ꓟꓲ ꓗꓪ ꓛꓲˍ ꓬꓲ ꓢꓶꓽ ꓟꓽ ꓓꓱꓼ ꓡ ꓟꓲ ꓕꓲ ꓠꓬꓲ ꓠꓬ ꓬꓲ ꓢꓶꓽ ꓓꓱꓼ ꓡ ꓥꓳ ꓐꓯˍ ꓟ ꓔꓯ ꓥꓪ ꓠꓴꓽ ꓥꓳ ꓡꓳꓸ ꓢꓲ ꓥꓪ ꓠꓴꓽ ꓪꓽ ꓘꓴˍ ꓟ ꓗꓪ ꓠꓬ ꓢꓯꓼ ꓕꓵꓼ ꓢꓲ ꓡꓳꓹ ꓬꓰ ꓗꓪ ꓛꓲ ꓢꓲ ꓒꓽ ꓐꓱ ꓙꓻ ꓡꓯꓽ ꓘꓳˍ ꓟ ꓠꓬ ꓪꓽ ꓘꓴˍ ꓟ ꓗꓪ ꓐꓰ ꓠꓴ ꓔꓯ ꓙꓻ ꓡꓯꓽ ꓘꓳˍ ꓟ ꓒꓬꓱꓼ ꓡ ꓝꓲ꓿ ꓚꓬꓴ ꓢꓲ ꓒꓽ ꓬꓰ-ꓢꓴ ꓟꓲ ꓗꓪ ꓐꓰ ꓓꓰꓽˍ ꓡꓳ꓿ ꓕꓱ ꓡꓱ ꓒꓬꓱꓼ ꓡ ꓝꓲ꓿